ꓥ ꓟꓳ ꓠꓬ ꓘꓴ ꓜꓲ ꓞꓳ ꓗꓪ ꓧꓳꓽ ꓚꓱꓹ ꓟꓬꓱꓽ ꓧꓳꓽ ꓚꓱꓹ ꓕꓱ ꓟ ꓔꓯ ꓟꓳꓸ ꓞꓳ ꓙ ꓡꓯꓽ ꓘꓳ ꓥꓳ ꓥ꓿ ꓮꓽ ꓢꓳ ꓠꓬ ꓘꓴ ꓜꓲ ꓞꓳ ꓔꓯ ꓔꓯꓺ ꓔ ꓟ ꓥ꓿ ꓬꓲ ꓫꓵꓽ ꓬꓲ ꓙꓰ ꓔꓯ ꓣꓳ ꓐꓯ ꓗꓷꓳ꓿ ꓠꓬꓲꓸ ꓠꓬꓲ ꓣꓳ ꓐꓴ ꓠꓬ ꓘꓴ ꓜꓲ ꓞꓳ ꓥꓳ ꓐꓯ ꓗꓷꓳ꓿ ꓠꓬꓲꓸ ꓠꓬꓲ ꓣꓳ ꓠꓬ ꓪꓴ-ꓢ ꓦꓲ ꓥꓪ ꓟꓲ ꓐꓯ ꓗꓷꓳ ꓥ꓿ ꓮ ꓕꓯ ꓪꓴ-ꓢ ꓦꓲ ꓠꓯꓸꓼ ꓗꓪ ꓘꓴ ꓜꓲ ꓞꓳ ꓠꓯꓸꓼ ꓗꓪ ꓟꓬꓱꓽ ꓧꓳꓽˍ ꓟ ꓔꓯ ꓟꓳꓸ ꓢꓲꓽ ꓫꓬ ꓕꓳ ꓶ ꓗꓪ ꓐꓯ ꓔ ꓟ ꓔꓯ ꓣꓳ ꓢꓳ ꓙ ꓡꓯꓽ ꓘꓳ ꓠꓲꓹ ꓫꓵˍ ꓥ꓿ ꓘꓴ ꓜꓲ ꓞꓳ ꓐꓯˍ ꓟ ꓕꓱ ꓕꓲ ꓘꓶꓽ ꓦꓲ-ꓡꓲ ꓥꓳꓽ ꓗꓪ ꓐꓯ ꓔ ꓟ ꓠꓬ ꓮꓸ-ꓘꓷ-ꓡꓯ-ꓢꓲ-ꓬ ꓕꓱ ꓡꓱ ꓐꓯ ꓔ ꓥ꓿ ꓮꓸ-ꓘꓷ-ꓡꓯ-ꓢꓲ-ꓬ ꓐꓯˍ ꓟ ꓮꓸ ꓐꓯˍ ꓟ ꓠꓬ ꓘꓴ ꓓꓳ ꓡ ꓟ ꓥ꓿ ꓮ ꓕꓯ ꓮꓸ-ꓘꓷ-ꓡꓯ-ꓢꓲ-ꓬ ꓐꓯˍ ꓟ ꓠꓬ ꓘꓴ ꓜꓲꓼ ꓔ ꓟ꓿ ꓖꓳ ꓡꓱ ꓠꓬꓲ ꓟꓲ ꓠꓯ ꓗꓪ ꓚꓳ ꓘꓴ ꓓꓳ ꓡ ꓢꓲ ꓜꓲꓼ ꓔ ꓟ ꓡ ꓞꓳ꓿ ꓠꓯ ꓞꓲꓹ ꓟ ꓗꓪ ꓐꓰ ꓘꓴ ꓓꓳ ꓡ ꓢꓲ꓾ ꓟꓽ ꓫꓬ ꓟ ꓗꓪ ꓐꓰ ꓘꓴ ꓓꓳ ꓡ ꓢꓲ꓾ ꓢꓲꓽ ꓫꓬ ꓟ ꓗꓪ ꓔꓬ ꓠꓹ ꓟ꓾ ꓠꓬꓲ ꓟꓳꓻ ꓓꓴ ꓗꓪ ꓔꓬ ꓠꓹ ꓟ ꓘꓴ ꓔ ꓟ ꓡ ꓞꓳ ꓔꓯ ꓘꓴ ꓜꓲ ꓞꓳ꓾ ꓮꓸ-ꓘꓷ-ꓡꓯ-ꓢꓲ-ꓬ ꓕꓱ ꓡꓱ ꓐꓯ ꓔ ꓟ ꓥꓳ ꓥ꓿ ꓖꓳ ꓡꓱ ꓠꓬꓲ ꓣꓳ ꓡꓲ ꓢꓴ ꓥꓳꓽ ꓗꓪ ꓐꓯ ꓕꓯ ꓠꓬ ꓚꓲ ꓥꓳꓽ ꓗꓪ ꓟ ꓬꓲ ꓟꓸ ꓟꓲ ꓔꓯ ꓟꓲ ꓮꓽ ꓘꓶꓸ ꓧꓳꓽ ꓔ ꓥ ꓥ꓿ ꓘꓴ ꓢꓲ ꓜꓲꓼ ꓔ ꓟ ꓡ ꓞꓳ꓿ ꓚꓲ ꓥꓳꓽ ꓟꓲ ꓕꓱ ꓡꓱ ꓐꓯ ꓔ ꓥꓳ꓾ ꓣꓳ ꓥꓳꓽ ꓗꓪ ꓟꓲ ꓬꓲ ꓟꓸ ꓟꓲ ꓕꓱ ꓡꓱ ꓥꓳ ꓥ꓿ ꓖꓳ ꓡꓱ ꓠꓬ ꓣꓳ ꓠꓬ ꓙꓲ-ꓢꓴ ꓬꓲ ꓟꓬꓱ ꓗꓪ ꓐꓰ ꓘꓴ ꓔ ꓟ ꓡ ꓞꓳ ꓥ ꓥ꓿ ꓙꓲ-ꓢꓴ ꓐꓱ ꓶ ꓢꓯꓸ ꓔꓬ ꓠꓹ ꓟ ꓘꓴ ꓔ ꓟ ꓜꓲꓼ ꓔ ꓟ ꓡ ꓞꓳ ꓥꓳ꓿ ꓟ-ꓕꓲ 16 ꓕꓱ 16 ꓝꓲꓸ ꓗꓪ ꓐꓰ 19 ꓝꓲꓸ ꓗꓪ ꓬꓰ-ꓢꓴ ꓡꓰ ꓐꓯˍ ꓟ ꓠꓬ ꓡꓳ-ꓓꓲ ꓕꓱ ꓟ ꓕꓯꓽ ꓢꓲ ꓗꓪ ꓥꓪ ꓘꓴ ꓜꓲ ꓞꓳ ꓔꓶ ꓔ ꓬꓰ ꓥꓳ꓿ ꓫꓵꓻ ꓓꓴꓽ ꓬꓲ ꓪꓽ ꓠꓬꓲˍ ꓟ ꓡꓰ ꓘꓴ ꓜꓲ ꓞꓳ ꓔꓯ ꓧꓪꓸ ꓡꓰ ꓟꓽ ꓓ꓿ ꓮ ꓕꓯ ꓘꓴ ꓜꓲ ꓞꓳ ꓕꓱ ꓟ ꓠꓬ ꓬꓰ-ꓢꓴ ꓔꓯ ꓟ ꓥ꓿ ꓮ ꓕꓯ ꓡꓳ-ꓓꓲ ꓕꓯꓽ ꓢꓲ ꓗꓪ ꓔꓶ ꓔ ꓥ ꓕꓱ ꓐꓯˍ ꓥ꓿ ꓕꓯ ꓡꓳ-ꓓꓲ ꓕꓱ ꓟ ꓠꓬ ꓙꓲ-ꓢꓴ ꓔꓯ ꓐꓯ ꓔ ꓟ ꓥꓳ ꓥ꓿ ꓕꓲ ꓐꓱ ꓠꓬ ꓒꓲ-ꓕꓱ ꓔꓯ ꓐꓯˍ ꓡꓳ ꓕꓱ ꓡꓱ ꓐꓯ ꓔꓬ꓿ ꓖꓳ ꓡꓱ ꓟꓲ ꓡꓳ-ꓓꓲ ꓕꓱ ꓟ ꓠꓬ ꓬꓰ-ꓢꓴ ꓔꓯ ꓐꓯ ꓔ ꓫꓵꓽ ꓥ ꓥ꓿ ꓘꓶꓽ ꓫꓵꓽ ꓡꓱ ꓗꓪ ꓠꓲ-ꓐꓳ-ꓘꓹ-ꓠꓲ-ꓤ ꓬꓲ ꓟꓬ ꓗꓪ ꓬꓲ ꓐꓬꓱꓽ ꓓꓽ ꓟ ꓔꓯ ꓔꓲꓸ ꓧꓶꓽ ꓡꓰ ꓝꓲˍ ꓟ ꓡꓳ-ꓓꓲ ꓖꓳ ꓟ ꓟꓲ ꓙꓲ-ꓢꓴ ꓐꓰ ꓙꓲ-ꓢꓴ ꓬꓲ ꓗꓴꓷꓼ ꓔꓯ ꓔꓯꓹ ꓔ ꓥ ꓥ꓿ ꓮ ꓕꓯ ꓘꓶꓽ ꓫꓵꓽ ꓡꓱ ꓗꓪ ꓫꓬ ꓑꓬ ꓖꓴ ꓮꓸ ꓛꓲ ꓕꓱ ꓡꓱ ꓐꓯˍ ꓟ ꓥ꓿ ꓫꓬ ꓑꓬ ꓖꓴ ꓮꓸ ꓛꓲ ꓐꓯˍ ꓟ ꓟꓲ ꓪꓴ-ꓢ ꓔꓯ ꓔꓯꓹ ꓔ ꓫꓵꓽ ꓥ꓿ ꓖꓳ ꓟ ꓑꓶꓸ ꓓꓴ ꓬꓰ-ꓢꓴ ꓡꓰ ꓡꓳ-ꓓꓲ ꓕꓱ ꓟ ꓕꓯꓽ ꓢꓲ ꓗꓪ ꓥꓪ ꓘꓴ ꓜꓲ ꓞꓳ ꓔꓶ ꓔ ꓬꓰ ꓥꓳ ꓐꓯˍ ꓕꓯ ꓬꓰ-ꓢꓴ ꓕꓯꓽ ꓢꓲ ꓗꓪ ꓬꓰ-ꓢꓴ ꓬꓲ ꓘꓴ ꓜꓲ ꓞꓳ ꓔꓶ ꓔ ꓥ꓿ ꓘꓴ ꓜꓲ ꓞꓳ ꓕꓱ ꓟ ꓠꓬ ꓬꓰ-ꓢꓴ ꓔꓯ ꓟ ꓥ꓿ ꓫꓵꓻ ꓓꓴꓽ ꓬꓲ ꓪꓽ ꓠꓬꓲ ꓟ ꓡꓰ ꓧꓪꓸ ꓡꓰ ꓟꓽ ꓓ ꓕꓱ ꓡꓱ ꓐꓯ ꓫꓵꓽ ꓥꓳ ꓥ꓿ ꓫꓵꓻ ꓓꓴꓽ ꓬꓲ ꓪꓽ ꓠꓬꓲ ꓐꓯ ꓟ ꓐꓯ ꓕꓯ ꓠꓬ ꓟꓸ ꓟꓲ ꓟꓵꓽ ꓫꓵꓻ ꓟꓵꓽ ꓪꓳꓽ ꓟꓵꓽ ꓕꓱ ꓟ ꓔꓯ ꓐꓯ ꓥꓳ ꓥ꓿ ꓖꓳ ꓡꓱ ꓠꓬꓲ ꓫꓵꓻ ꓟꓵꓽ ꓪꓳꓽ ꓟꓵꓽ ꓠꓬ ꓘꓴ ꓜꓲ ꓞꓳ ꓔꓯ ꓧꓪꓸ ꓡꓰ ꓟꓽ ꓐ ꓡ ꓕꓱ ꓡꓱ ꓐꓯˍ ꓟ ꓥꓳ ꓥ꓿ ꓧꓪ ꓕꓯ ꓝꓮꓲ ꓕꓱ ꓟ ꓡꓰ ꓟꓽ ꓞꓲ ꓬꓰ-ꓢꓴ ꓡꓰ ꓟꓴꓽ ꓗꓪ ꓗꓴꓷꓼ ꓜꓴ ꓜꓴ ꓠꓬ ꓒꓲ-ꓕꓱ ꓠꓴ ꓔꓯ ꓖꓶˍ ꓥꓳ ꓕꓱ ꓡꓱ ꓐꓯ ꓔ ꓥ꓿ ꓮ ꓕꓯ ꓘꓴ ꓜꓲ ꓞꓳ ꓕꓱ ꓟ ꓠꓬ ꓬꓰ-ꓢꓴ ꓔꓯ ꓥꓳ ꓡꓳ ꓓꓰ ꓓꓽ ꓟ ꓕꓯꓽ ꓢꓲ ꓗꓪ ꓔꓶˍ ꓥꓳ꓿ ꓫꓵꓻ ꓟꓵꓽ ꓪꓳꓽ ꓟꓵꓽ ꓟꓸ ꓟꓲ ꓟꓵꓽ ꓠꓬ ꓘꓴ ꓜꓲ ꓞꓳ ꓕꓱ ꓟ ꓔꓯ ꓟꓽ ꓧꓪꓸ ꓡꓰ꓿ ꓖꓳ ꓡꓱ ꓠꓬꓲ ꓘꓴ ꓜꓲ ꓞꓳ ꓕꓱ ꓟ ꓗꓪ ꓓꓵꓽ ꓙꓰ ꓠꓹ ꓟ ꓪꓴ-ꓢ ꓗꓴꓷꓼ ꓗꓪ ꓓꓵꓽ ꓙꓰ ꓠꓹ ꓟ ꓠꓬ ꓬꓲ ꓒꓴ ꓓꓴ ꓕꓱ ꓟ ꓒꓲ-ꓕꓱ ꓔꓯ ꓖꓶˍ ꓥꓳ ꓕꓱ ꓡꓱ ꓐꓯ ꓫꓵꓽ ꓥꓳ ꓥ꓿ ꓕꓱ ꓟ ꓑꓶꓸ ꓓꓴ ꓒꓲ-ꓕꓱ ꓬꓰ-ꓢꓴ ꓬꓲ ꓝꓲ ꓓꓴ ꓒꓲ-ꓕꓱ ꓕꓲ ꓪꓽ ꓠꓬ ꓶꓼ ꓓꓳ ꓫꓱꓹ ꓓꓳ ꓚ ꓪꓴꓸ ꓔꓴ ꓢꓴ ꓥ ꓥ꓿ ꓝꓲ ꓓꓴ ꓕꓳ ꓶ ꓠꓬꓲꓽ ꓕꓱ ꓗꓪ ꓡꓳꓸ ꓠꓬꓲ ꓕꓯ ꓟꓸ ꓟꓲ ꓬꓲ ꓪꓴꓸ ꓚ ꓢꓴ ꓬꓰ-ꓢꓴ ꓟꓴꓽ ꓗꓪ ꓓꓯ ꓙꓰ ꓗꓸ ꓠꓯꓸ ꓞꓲ ꓠꓬꓲ ꓢꓲꓽ ꓫꓬ ꓟ ꓦ ꓡ ꓟ ꓖꓳ ꓕꓲ ꓠꓬꓲ ꓗꓪ ꓟꓸ ꓟꓲ ꓚ ꓪꓴꓸ ꓔꓴ ꓢꓴ ꓠꓬ ꓒꓲ-ꓕꓱ ꓥ꓿ ꓖꓳ ꓟ ꓠꓬ ꓢꓳ ꓕꓴꓽ ꓜꓳꓻ ꓜꓴ ꓟꓴꓽ ꓗꓪ ꓗꓴꓷꓼ ꓜꓳꓻ ꓜꓴ ꓣꓱꓽˍ ꓟ ꓖꓳ ꓟ ꓥꓳ ꓥ꓿ ꓗꓹ ꓘꓶꓽ ꓒꓴˍ ꓟ ꓖꓳ ꓟ ꓥꓳ꓿ ꓮ ꓕꓯ ꓖꓳ ꓕꓲ ꓠꓬꓲ ꓗꓪ ꓗꓹ ꓘꓶꓽ ꓒꓴˍ ꓟ ꓠꓯꓸꓼ ꓗꓪ ꓬꓲ-ꓢꓷ-ꓡꓰ ꓐꓴ ꓬꓴ-ꓔ ꓡ ꓞꓳ ꓐꓴ ꓗꓳ ꓡꓳ ꓗꓪ ꓗꓹ ꓘꓶꓽ ꓒꓴ ꓥ ꓥ꓿ ꓑꓮꓲ ꓗꓪ ꓜꓲꓼ ꓡ ꓢꓴ 50 ꓠꓬꓲ ꓑꓮꓲ ꓗꓪ ꓛꓲ ꓡ ꓢꓴ ꓐꓴ ꓮꓽ ꓙꓵ ꓠꓬ ꓬꓲ-ꓢꓷ-ꓡꓰ ꓡ ꓞꓳ ꓡꓰ ꓥ ꓥ꓿ ꓬꓲ-ꓢꓷ-ꓡꓰ ꓡ ꓞꓳ ꓟꓽ ꓥ ꓫꓵꓽ ꓙꓳ ꓐꓷˍ ꓟꓲ ꓑ-ꓣ-ꓢ-ꓡꓯꓸ ꓐꓯ ꓕꓲ ꓫꓵꓽ ꓟ ꓥ ꓥ꓿ ꓑ-ꓣ-ꓢ-ꓡꓯꓸ ꓐꓯˍ ꓟ ꓕꓱ ꓕꓲ ꓫꓵꓽ ꓠꓬ ꓐꓶꓽ ꓞꓳ ꓦꓲ-ꓡꓲ ꓡ ꓞꓳ ꓐꓯ ꓥ ꓟꓲ ꓶˍ ꓟ ꓗ ꓫꓵ ꓛꓳ ꓢꓲ ꓠꓬꓲ ꓬꓴ-ꓔ ꓢꓳ ꓗꓪ ꓓꓵꓽ ꓔ ꓫꓵꓽ ꓡ ꓞꓳ ꓥ ꓥ꓿ ꓔꓯ ꓥꓳꓽ ꓐꓯ ꓕꓯ ꓝꓲ ꓓꓴ ꓕꓳ ꓦꓰꓼ ꓕꓱ ꓗꓪ ꓬꓲ-ꓕꓲ-ꓬ ꓑꓶ ꓟꓵꓽ ꓗꓪ ꓚꓬꓴ ꓡ ꓫꓵꓽ ꓞꓳ ꓠꓸ ꓒ ꓕꓲ ꓣꓳ ꓙꓳ ꓥ ꓥ꓿ ꓖꓳ ꓕꓲ ꓣꓳ ꓟ ꓠꓬ ꓪꓴ-ꓢ ꓔꓯ ꓪꓴꓸ ꓓꓵ ꓕꓱꓼ ꓢꓲ ꓠꓬꓲ ꓙꓱ-ꓣꓴ-ꓢ-ꓡꓱ ꓗꓪ ꓐꓰ ꓬꓲꓼ ꓙꓰ ꓔꓬ ꓓꓴ꓿ ꓖꓳ ꓟ ꓫꓱ ꓫꓱ ꓟ ꓔꓯ ꓐꓯ ꓫꓵꓽ ꓑ-ꓣ-ꓢ-ꓡꓯꓸ ꓐꓯˍ ꓟ ꓠꓬ ꓜꓲꓼ ꓦꓲ ꓗꓪ ꓪꓴꓸ ꓓꓵ ꓕꓱꓼ ꓔꓬ ꓫꓵꓽ ꓬꓴ-ꓔ ꓡ ꓞꓳ ꓡꓰ ꓐꓰ ꓪꓴ-ꓢ ꓔꓯ ꓪꓴꓸ ꓓꓵ ꓕꓱꓼ ꓢꓴ ꓒꓬꓱꓼ ꓡ ꓫꓵꓽ ꓶˍ ꓟ ꓗ ꓫꓵꓽ ꓟꓲ ꓛꓳ ꓔ ꓫꓵꓽ ꓗꓳ ꓓꓱꓽ ꓟꓲ ꓔꓲ ꓔ ꓫꓵꓽ ꓬꓴ-ꓔ ꓢꓳ ꓗꓪ ꓓꓵꓽ ꓠꓹ ꓟ ꓕꓱ ꓡꓱ ꓫꓵꓽ ꓡ ꓞꓳ ꓡꓰ ꓟꓽ ꓥ ꓠꓬ 52 ꓑꓮꓲ ꓗꓪ ꓠꓲꓹ ꓐꓯ ꓟꓽ ꓜꓲꓼ ꓡ꓿ ꓑꓮꓲ ꓖꓳ ꓟ ꓠꓬ ꓪꓴ-ꓢ ꓔꓯ ꓫꓱꓸ ꓖꓶˍ ꓟ ꓟꓲ ꓓꓳꓽ ꓖꓶˍ ꓟ ꓑꓮꓲ ꓥ ꓟ ꓑꓶꓸ ꓓꓴ ꓖꓳ ꓗꓪ ꓜꓲꓼ ꓡ ꓢꓴ ꓔꓯ ꓟꓸ ꓟꓲ ꓚ ꓪꓴꓸ ꓔꓴ ꓢꓴ ꓠꓬ ꓒꓲ-ꓕꓱ ꓥ ꓥ꓿ ꓖꓳ ꓠꓬꓲ ꓒꓲ-ꓕꓱ ꓠꓬ ꓜꓳꓽ ꓜꓳꓽ ꓢꓳ ꓕꓴ ꓖꓳ ꓟ ꓬꓲ ꓪꓴꓸ ꓕꓲ ꓧꓪꓹ ꓣꓱꓽˍ ꓟ ꓝꓲ ꓓꓴ ꓕꓳ ꓶ 2 ꓕꓱ ꓗꓪ ꓥꓳ꓿ ꓦ ꓡꓱ ꓡ ꓢꓴ ꓙꓳ ꓟꓽ ꓙꓳ꓾ ꓘꓳ ꓣꓴ ꓢꓴ ꓙꓳ ꓟꓽ ꓙꓳ꓿ ꓙꓳˍ ꓡꓳ ꓥ꓿ ꓢ ꓔꓴ ꓣꓳ ꓗꓳꓸ ꓓꓵꓽ ꓔꓲꓹ ꓟꓶ ꓡꓰꓳ ꓕꓱ ꓡꓱ ꓐꓯ ꓔ ꓥ꓿ ꓝꓲ ꓓꓴ 2 ꓕꓱ 38 ꓗꓪ ꓐꓰ 41 ꓗꓪ ꓡꓳꓸ ꓠꓬꓲ ꓕꓯ ꓮ ꓕꓱ ꓟ ꓗꓸ ꓠꓯꓸ ꓢꓳ ꓕꓴ ꓣꓱꓽˍ ꓟ ꓙꓳ ꓟꓽ ꓙꓳ꓿ ꓮ ꓡꓲ ꓗꓪ ꓣꓱꓽˍ ꓝꓲ ꓓꓴ ꓕꓳ ꓶ 8 ꓕꓱ ꓗꓪ ꓟꓲ ꓡꓳꓸ ꓟꓳˍ ꓥ ꓥ꓿ ꓝꓲ ꓓꓴ ꓕꓳ ꓶ 8 ꓕꓱ 4 ꓝꓲꓸ ꓗꓪ ꓡꓳꓸ ꓠꓬꓲ ꓕꓯ ꓙꓱ-ꓣꓴ-ꓢ-ꓡꓱ ꓗꓪ ꓗꓸ ꓧꓪ ꓟ ꓓꓳ ꓡ ꓕꓯ ꓢꓲ-ꓔꓲ-ꓩ ꓔꓯ ꓡꓳ ꓓꓰ ꓡꓰ ꓡꓳ ꓢꓰꓼ ꓗꓷ ꓕꓯ ꓘꓴ ꓜꓲ ꓞꓳ ꓔꓯ ꓗꓸ ꓧꓪ ꓟ ꓑꓶꓸ ꓓꓴ ꓘꓴ ꓜꓲ ꓞꓳ ꓠꓬ ꓧꓹ ꓒꓬꓱ ꓙꓰꓳ ꓕꓱ ꓡꓱ ꓐꓯˍ ꓥ꓿ ꓧꓹ ꓒꓬꓱ ꓙꓰ ꓢꓲ ꓠꓬꓲ ꓮꓽ ꓟ ꓡꓰ ꓗꓪ ꓛꓲ ꓠꓬ ꓖꓳ ꓗꓪ ꓶꓼ ꓓꓳ ꓚ ꓟꓸ ꓖꓶˍ ꓡꓳ ꓠꓴ꓿ ꓮ ꓕꓯ ꓖꓳ ꓟ ꓗꓪ ꓵ ꓝꓸ ꓙꓰ ꓕꓯ ꓒꓲ-ꓡꓲ ꓥ ꓟꓲ ꓢ-ꓟ-ꓡꓲ ꓗꓪ ꓙꓰ ꓢꓲ ꓶꓼ ꓓꓳ ꓚ ꓟꓸ ꓖꓶˍ ꓠꓴ꓿ ꓦ ꓡꓱ ꓡ ꓢꓴ ꓙꓳ ꓟꓽ ꓙꓳ꓿ ꓢ-ꓟ-ꓡꓲ ꓗꓪ ꓦ ꓡꓱ ꓡ ꓢꓴ ꓙꓳ ꓢꓲ ꓠꓬꓲ ꓗꓳꓸ ꓓꓵꓽˍ ꓟꓲ ꓔꓲꓹ ꓗꓷꓳ ꓠꓴ꓿ ꓖꓳ ꓡꓯ ꓟꓲ ꓢꓲꓽ ꓫꓬ ꓟ ꓦ ꓟꓽ ꓟꓶ ꓕꓱ ꓡꓱ ꓐꓯ ꓔ ꓥ꓿ ꓮꓸ ꓫꓵ ꓑꓶꓸ ꓓꓴ ꓥ ꓐꓯ ꓕꓯ ꓢ-ꓟ-ꓡꓲ ꓡ ꓞꓳ ꓕꓱ ꓟ ꓠꓬ ꓐꓶꓽ ꓞꓳ ꓚꓵ ꓗꓷ ꓟꓽ ꓥ꓾ ꓬꓲ-ꓢꓷ-ꓡꓰ ꓚꓵˍ ꓟꓲ ꓟꓽ ꓥ꓿ ꓬꓲ ꓪꓽ ꓠꓬ ꓕꓲ ꓐꓶꓽ ꓡ ꓞꓳ ꓐꓯ ꓛꓲ ꓡꓳ ꓥ꓾ ꓚꓬꓼ ꓡꓰ ꓟ ꓡ ꓞꓳ꓿ ꓚꓬꓼ ꓡꓰ ꓟ ꓡ ꓞꓳ ꓥ ꓕꓯ ꓞꓳ ꓫꓵꓽ ꓬꓲ ꓔꓱꓹ ꓕꓲ ꓫꓵꓽ ꓬꓴ-ꓔ ꓡ ꓞꓳ ꓐꓴ ꓐꓯˍ ꓟꓲ ꓟꓽ ꓕ ꓡꓯꓽ ꓧꓳ꓿ ꓕꓱ ꓡꓱ ꓗꓹ ꓫꓵꓽ ꓞꓳ ꓫꓵꓽ ꓕꓲ ꓫꓵꓽ ꓥ ꓥ꓿ ꓮ ꓕꓯ ꓬꓳ-ꓦ ꓕꓳ ꓶ 4 ꓕꓱ ꓗꓪ ꓢ-ꓟ-ꓡꓲ ꓗꓪ ꓟ ꓤ ꓟꓶ ꓤ ꓬꓰ-ꓢꓴ ꓔꓯ ꓬꓲ ꓚꓴ ꓘꓴ ꓗꓪ ꓫꓸ ꓕꓱ ꓡꓯꓽ ꓘꓳ ꓔꓬ ꓟ ꓤ ꓟꓶ ꓤ ꓟꓲ ꓢ-ꓟ-ꓡꓲ ꓟ ꓥꓳ꓿ ꓮ ꓕꓯ ꓢ-ꓟ-ꓡꓲ ꓟ ꓖꓳ ꓕꓲ ꓣꓳ ꓑꓶꓸ ꓓꓴ ꓬꓰ-ꓢꓴ ꓙꓲ-ꓢꓴ ꓠꓬ ꓟꓲ-ꓢ-ꓬ ꓥ ꓟ ꓔꓯ ꓙꓲ ꓘꓴ ꓣꓳ ꓟꓶ ꓢꓴ ꓢ-ꓟ-ꓡꓲ ꓡ ꓞꓳ ꓟꓲ ꓮꓽ ꓟꓬꓹ ꓕꓲ ꓧꓳꓽ ꓙꓳ ꓟ ꓔꓯ ꓣꓳ ꓡꓳꓸ ꓟꓳˍ ꓥ ꓥ꓿ ꓮ ꓕꓯ ꓖꓳ ꓡꓱˍ ꓟꓲ ꓝꓲ ꓓꓴ ꓐꓴ ꓠꓬ ꓝꓲ ꓓꓴ ꓕꓳ ꓶ 2 ꓕꓱ ꓗꓪ ꓐꓰ 8 ꓕꓱ ꓗꓪ ꓛꓲ ꓢ-ꓟ-ꓡꓲ ꓡ ꓞꓳ ꓔꓯ ꓟꓸ ꓟꓲ ꓟꓽ ꓚ ꓟꓸ ꓖꓶ꓾ ꓐꓶꓽ ꓞꓳ ꓔꓯˍ ꓟꓲ ꓟꓽ ꓚ ꓟꓸ ꓖꓶ꓿ ꓪ ꓕꓯ ꓒꓲ-ꓡꓲ ꓠꓬ ꓙꓲ-ꓢꓴ ꓚ ꓟꓸ ꓖꓶ ꓗꓷ ꓠꓬ ꓢ-ꓟ-ꓡꓲ ꓡ ꓞꓳ ꓦ ꓡꓱ ꓡꓳ꓿ ꓦ ꓡꓱ ꓡ ꓥ ꓟꓲ ꓗꓳ ꓓꓵꓽ ꓔꓲꓹ ꓗꓷ ꓥ ꓟꓲ ꓪꓴ-ꓢ ꓦ ꓟꓽ ꓟꓶ ꓓꓴ꓿ ꓮꓸ ꓫꓵ ꓑꓶꓸ ꓓꓴ ꓕꓱ ꓡꓱ ꓗꓷ ꓡꓰ ꓐꓯ ꓕꓯ ꓙꓵꓽ ꓪ ꓙꓳ ꓢꓴ ꓟꓽ ꓛꓲ ꓡ ꓢꓰꓽ꓿ ꓮ ꓡꓲ ꓐꓯ ꓠꓬ ꓗꓹ ꓘꓶꓽ ꓒꓴ ꓖꓶ ꓢꓴ ꓙꓵꓽ ꓪ ꓙꓳ ꓢꓴ ꓠꓬ ꓒꓲ-ꓕꓱ ꓥ ꓫꓵꓽ꓿ ꓕꓱ ꓟ ꓑꓶꓸ ꓓꓴ ꓒꓲ-ꓕꓱ ꓔꓯ ꓙꓱ-ꓣꓴ-ꓢ-ꓡꓱ ꓗꓪ ꓐꓰ ꓝꓲ ꓩꓴ ꓗꓷ ꓥ ꓥ꓿ ꓢ-ꓟ-ꓡꓲ ꓗꓪ ꓒꓲ-ꓕꓱ ꓐꓰ ꓬꓳ-ꓦ ꓔꓯ ꓝꓲ ꓩꓴ ꓗꓷ ꓥ꓿ ꓝꓲ ꓓꓴ ꓕꓳ 8 ꓕꓱ 14 ꓗꓪ ꓐꓰ 17 ꓗꓪ ꓣꓳ ꓡꓳꓸ ꓠꓬꓲ ꓕꓯ ꓒꓲ-ꓕꓱ ꓡꓰ ꓢ-ꓟ-ꓡꓲ ꓗꓪ ꓟ ꓦ ꓡꓱ ꓢꓴ ꓐꓴ ꓔꓯ ꓡꓯꓼ ꓒꓯꓹ ꓚꓰꓹ ꓖꓶ ꓕꓯ ꓪꓽ ꓘꓴ ꓗꓷ ꓕꓯ ꓪꓴ-ꓢ ꓦ ꓟꓶ ꓡꓰꓳ ꓙꓳ꓿ ꓢꓲꓽ ꓫꓬ ꓟ ꓦ ꓟꓶ ꓡꓰꓳ ꓕꓱ ꓡꓱ ꓐꓯ ꓔ ꓥ꓿ ꓕꓱ ꓟ ꓠꓬ ꓗꓹ ꓘꓶꓽ ꓒꓴ ꓖꓶˍ ꓟ ꓥ ꓥ꓿ ꓟꓴꓽ ꓗꓪ ꓗꓴꓷꓼ ꓗꓹ ꓘꓶꓽ ꓢ-ꓟ-ꓡꓲ ꓡ ꓞꓳ ꓔꓯ ꓒꓴ ꓖꓶˍ ꓟ꓿ ꓕꓱ ꓟ ꓗꓸ ꓠꓯꓸ ꓝꓲ ꓓꓴ ꓕꓳ 10 ꓕꓱ ꓗꓪ ꓒꓲ-ꓕꓱ ꓠꓬ ꓐꓶꓽ ꓞꓳ ꓔꓯ ꓟꓴꓽ ꓗꓪ ꓗꓴꓷꓼ ꓗꓹ ꓘꓶꓽ ꓒꓴ ꓖꓶˍ ꓟ ꓣꓳ ꓡꓳꓸ ꓟꓳˍ ꓥ ꓥ꓿ ꓝꓲ ꓓꓴ ꓕꓳ 10 ꓕꓱ 34 ꓗꓪ ꓐꓰ 48 ꓗꓪ ꓛꓲ ꓡꓳꓸ ꓠꓬꓲ ꓕꓯ ꓝꓲ ꓓꓴ ꓕꓳ 10 ꓕꓱ ꓗꓪ ꓠꓬ ꓘꓳ-ꓡꓲ-ꓠꓲ-ꓣꓳ ꓐꓯˍ ꓟ ꓐꓶꓽ ꓞꓳ ꓣꓳ ꓟ ꓟꓯꓼ ꓢꓲꓽ ꓒ ꓕꓲ ꓣꓳ ꓔꓬ ꓥ ꓥ꓿ ꓮ ꓕꓯ ꓖꓳ ꓕꓲ ꓣꓳ ꓟ ꓠꓬ ꓡꓰ ꓗꓹ ꓫꓵꓽ ꓡ ꓞꓳ ꓥ ꓐꓯ ꓕꓯ ꓙꓲˍ ꓟ ꓟꓬꓱꓽ ꓬꓰ ꓫꓸ ꓤ ꓟꓶ ꓤ ꓔꓯ ꓬꓰ ꓙ ꓕꓱ ꓡꓱ ꓬꓰ ꓢꓲ ꓠꓬꓲ ꓕꓲ ꓠꓬꓲ ꓢ ꓧꓪꓸ ꓪꓽ ꓘꓴˍ ꓠꓴ꓿ ꓕꓲ ꓠꓬꓲ ꓢ ꓧꓪꓸ ꓪꓽ ꓘꓴˍ ꓠꓬ ꓮꓸ ꓫꓵ ꓬꓲ ꓡꓲꓽ ꓛꓳ ꓔꓬ ꓥ꓿ ꓬꓴ-ꓔ ꓡ ꓞꓳ ꓬꓲ ꓡꓲꓽ ꓢꓲꓽ ꓫꓬ ꓠꓬꓲ ꓗꓪ ꓪꓴꓸ ꓓꓵ ꓕꓱꓼ ꓢꓴ ꓐꓴ ꓬꓲ ꓡꓲꓽ ꓛꓳ ꓔꓬ ꓫꓵꓽ꓿ ꓖꓳ ꓡꓱ ꓟꓲ ꓬꓲ ꓠꓬ ꓟꓽ ꓶꓻ ꓔ ꓫꓵꓽ꓿ ꓶꓻ ꓔ ꓟ ꓡ ꓞꓳ ꓟꓽ ꓥ ꓫꓵꓽ꓿ ꓟꓽ ꓶꓻ ꓔ ꓥ ꓟꓲ ꓪꓴ-ꓢ ꓔꓯ ꓠꓲꓹ ꓒꓵꓽ ꓠꓲꓹ ꓡꓱ ꓢꓲ ꓠꓬꓲ ꓕꓲ ꓠꓬꓲ ꓢ ꓧꓪꓸ ꓪꓽ ꓘꓴ ꓙꓲˍ ꓟ ꓟꓬꓱꓽ ꓬꓰ ꓫꓸ ꓤ ꓟꓶ ꓤ ꓔꓯ ꓬꓰ ꓙ ꓕꓱ ꓡꓱ ꓬꓰ ꓔꓬ ꓫꓵꓽ꓿ ꓮ ꓕꓯ ꓬꓲ ꓕꓱ ꓡꓱ ꓬꓰ ꓢꓲ ꓪꓴ-ꓢ ꓔꓯ ꓪꓽ ꓘꓴˍ ꓟ ꓑꓶꓸ ꓓꓴ ꓪꓽ ꓘꓴ ꓘꓶꓽ ꓠꓬ ꓪꓴ-ꓢ ꓔꓯ ꓖꓴ ꓗꓪ ꓛꓲ ꓡꓳ ꓠꓴ꓿ ꓮ ꓕꓯ ꓟꓽ ꓚꓲꓸ ꓟꓶ ꓢꓰꓽ ꓥ꓿ ꓕꓲ ꓠꓬꓲ ꓢ ꓧꓪꓸ ꓪꓽ ꓘꓴ ꓔꓬ ꓫꓸ ꓤ ꓟꓶ ꓤ ꓔꓯˍ ꓟꓲ ꓬꓰ ꓙ ꓔꓬ ꓟꓲ ꓚꓲꓸ ꓟꓽ ꓟꓶ꓾ ꓢꓯꓼ ꓟꓬ ꓟꓽ ꓝꓸ ꓟꓶ꓿ ꓕꓱ ꓟ ꓑꓶꓸ ꓓꓴ ꓢꓯꓼ ꓟꓬ ꓟꓶ ꓡꓰ ꓠꓹ ꓟ ꓐꓱ ꓶ꓾ ꓢꓯꓼ ꓟꓬ ꓝꓸ ꓟꓶ ꓢꓴ ꓒꓬꓱꓼ ꓡ ꓠꓹ ꓟ ꓐꓱ ꓶ ꓠꓬ ꓶꓼ ꓓꓳ ꓫꓱꓹ ꓓꓳ ꓟꓸ ꓖꓶ ꓢꓴ ꓙꓳ ꓠ ꓗꓹ꓿ ꓶꓼ ꓓꓳ ꓫꓱꓹ ꓓꓳ ꓟꓸ ꓖꓶ ꓢꓴ ꓙꓳ ꓡꓰ ꓗꓸ ꓠꓯ ꓶꓼ ꓓꓳ ꓫꓱꓹ ꓓꓳ ꓔꓯ ꓙꓲ ꓠ ꓗꓹ꓿ ꓙꓲ ꓗꓷ ꓗꓸ ꓠꓯ ꓢꓲ ꓠꓬꓲ ꓖꓳ ꓓꓱ ꓔꓲꓹ ꓠ ꓗꓹ꓿ ꓮ ꓕꓱ ꓟ ꓑꓶꓸ ꓓꓴ ꓟꓴꓽ ꓗꓪ ꓝꓲ ꓓꓴ ꓪꓴ-ꓢ ꓡꓰ ꓟꓴꓽ ꓗꓪ ꓝꓲ ꓓꓴ ꓝꓲ ꓩꓴ ꓡ ꓢꓲ ꓠꓬꓲ ꓒꓲ-ꓕꓱ ꓔꓯ ꓘꓴ ꓔꓯꓹ ꓡꓯ ꓶꓼ ꓓꓳ ꓫꓱꓹ ꓓꓳ ꓚ ꓟꓸ ꓖꓶ ꓝꓲ ꓕꓱ ꓡꓱ ꓐꓯˍ ꓟ ꓑꓶꓸ ꓓꓴ ꓠꓬ ꓒꓲ-ꓕꓱ ꓔꓯ ꓘꓴ ꓠꓹ ꓟ ꓡ ꓞꓳ ꓝꓲ ꓩꓴ ꓗꓷ꓿ ꓮ ꓕꓯ ꓡ ꓞꓳ ꓖꓳ ꓕꓲ ꓧꓳꓽ ꓛꓲ ꓡ ꓕꓯ ꓒꓲ-ꓕꓱˍ ꓟꓲ ꓛꓲ ꓡ ꓕꓯ ꓘꓳ-ꓡꓱ-ꓠꓲ-ꓣꓳ ꓦꓲ ꓗꓪ ꓠꓬ ꓬꓲ ꓕꓲ ꓦꓲ ꓢꓴ ꓬꓲ ꓫꓵꓽ ꓬꓲ ꓧꓪ ꓮꓽ ꓟꓬꓹ ꓕꓲ ꓜꓴ ꓜꓲꓼ ꓔꓬ ꓥ ꓥ꓿ ꓮ ꓕꓽ ꓖꓳ ꓕꓲ ꓜꓴ ꓔꓯ ꓒꓲ-ꓕꓱ ꓡꓰ ꓶꓼ ꓓꓳ ꓫꓱꓹ ꓓꓳ ꓚ ꓟꓸ ꓖꓶ ꓗꓷ ꓕꓯ ꓬꓲ ꓟꓶꓽ ꓡꓰ ꓟꓽ ꓢꓰꓼ ꓢꓲ ꓙꓳ ꓥ꓿ ꓟꓸ ꓟꓲ ꓟꓽ ꓚ ꓖꓴ ꓢꓰꓽ ꓕꓯ ꓡꓰ ꓪꓴ-ꓢ ꓬꓲ ꓦ ꓬꓯꓼ ꓡꓳ ꓙꓳ꓾ ꓢꓲꓽ ꓫꓬ ꓟ ꓦ ꓬꓯꓼ ꓡꓳ꓿ 50 ꓠꓬꓲ ꓑꓮꓲ ꓗꓪ ꓬꓯꓼ ꓡ ꓟ ꓐꓰ ꓕꓲ ꓡꓲꓹ ꓢꓲꓽ ꓫꓬ ꓟ ꓦ ꓐꓶꓽ ꓞꓳ ꓐꓴ ꓔꓯ ꓬꓯꓼ ꓡ ꓟ ꓑꓶꓸ ꓓꓴ ꓘꓳ-ꓡꓲ-ꓠꓲ-ꓣꓳ ꓕꓲ ꓦꓲ ꓔꓯ ꓟꓲ ꓖꓳ ꓓꓱ ꓔꓲꓹ ꓖꓶ ꓗꓷꓳ ꓕꓱ ꓡꓱ ꓐꓯˍ ꓥ꓿ ꓮ ꓟꓸ ꓟꓲ ꓕꓱ ꓟ ꓗꓪ ꓡꓳꓸ ꓠꓬꓲ ꓕꓯ ꓒꓲ-ꓕꓱ ꓠꓬ ꓜꓳ ꓜꓴ ꓙꓳ ꓢꓴ ꓥ ꓟ ꓑꓶꓸ ꓓꓴ ꓕꓲ ꓠꓬ ꓬꓴ-ꓔ ꓡ ꓞꓳ ꓐꓴ ꓔꓯ ꓶꓼ ꓓꓳ ꓫꓱꓹ ꓓꓳ ꓚ ꓖꓶ ꓗꓷꓳ꓿ ꓠꓬꓲꓽ ꓠꓬ ꓢ-ꓟ-ꓡꓲ ꓡ ꓞꓳ ꓐꓴ ꓔꓯ ꓟꓲ ꓗꓹ ꓘꓶꓽ ꓒꓴ ꓖꓶ ꓗꓷꓳ꓿ ꓢ ꓠꓬ ꓐꓶꓽ ꓞꓳ ꓔꓯ ꓟꓲ ꓟꓴꓽ ꓗꓪ ꓗꓴꓷꓼ ꓗꓹ ꓘꓶꓽ ꓒꓴ ꓖꓶ ꓗꓷꓳ꓿ ꓠꓬꓲꓸ ꓠꓬꓲ ꓜꓳꓻ ꓜꓴ ꓕꓱ ꓟ ꓠꓬ ꓒꓲ-ꓕꓱ ꓔꓯ ꓟꓽ ꓙꓳ ꓥ꓿ ꓢꓲ ꓒꓽ ꓬꓰ-ꓢꓴ ꓙꓲ-ꓢꓴ ꓠꓯꓸꓼ ꓗꓪ ꓙꓳˍ ꓥ꓿ ꓖꓳ ꓡꓱ ꓟꓲ ꓒꓲ-ꓕꓱ ꓠꓬ ꓬꓰ-ꓢꓴ ꓡꓰ ꓬꓲ ꓔꓯ ꓖꓶ ꓔ ꓟ ꓙꓵꓽ ꓪ ꓔꓯ ꓛꓳ ꓢꓲ ꓠꓬꓲ ꓕꓲ ꓪꓽ ꓔꓯ ꓛꓳ ꓢꓲ ꓢ ꓧꓪ ꓗꓹ ꓘꓶꓽ ꓒꓴ ꓖꓶ ꓗꓷꓳ꓿ ꓖꓳ ꓡꓱ ꓠꓬꓲ ꓐꓶꓽ ꓞꓳ ꓦ ꓡꓱ ꓪꓴꓸ ꓔꓴˍ ꓟ ꓟꓽ ꓶꓻ ꓔ ꓟ ꓐꓶꓽ ꓞꓳ ꓬꓲ ꓪꓴꓸ ꓦ ꓡꓱ ꓪꓴꓸ ꓔꓴˍ ꓟ ꓠꓬ ꓝꓲ ꓓꓴ ꓕꓳ ꓶ 10 ꓕꓱ ꓥꓳ ꓥ꓿ ꓮ ꓕꓯ ꓝꓲ ꓓꓴ ꓕꓳ ꓶ 2 ꓕꓱ ꓗꓪ ꓐꓰ 10 ꓕꓱ ꓗꓪ ꓛꓲ ꓦꓬꓼ ꓠꓬꓲ ꓔꓯ ꓡꓳꓸ ꓠꓬꓲ ꓕꓯ ꓠꓬ ꓮꓽ ꓡ 10 ꓘꓳꓼ ꓛꓲ ꓙꓳˍ ꓫꓵꓽ꓿ ꓝꓲ ꓓꓴ ꓕꓳ ꓶ 1 ꓕꓱ 8 ꓝꓲꓸ ꓗꓪ ꓐꓯˍ ꓟ ꓠꓬ ꓙꓱ-ꓣꓴ-ꓢ-ꓡꓱ ꓗꓪ ꓐꓰ ꓪꓴꓸ ꓔꓴ ꓢꓲ ꓠꓬꓲ ꓕꓯꓽ ꓢꓲ ꓗꓪ ꓐꓰ ꓡꓻˍ ꓟ ꓢꓲꓽ ꓫꓬ ꓟ ꓦ ꓬꓲ ꓪꓽ ꓠꓬꓲˍ ꓟ ꓠꓴ ꓪꓽ ꓟꓶ ꓡꓰ ꓕꓯ ꓙꓱ-ꓣꓴ-ꓢ-ꓡꓱ ꓬꓴ-ꓔ ꓟꓵꓽ ꓢ-ꓟ-ꓡꓲ ꓟꓵꓽ ꓟꓲ ꓠꓯ ꓑꓶꓸ ꓗꓪ ꓛꓲ ꓶꓼ ꓓꓳ ꓫꓱꓹ ꓓꓳ ꓚ ꓖꓶ ꓙꓰ ꓕꓱ ꓡꓱ ꓐꓯ ꓔ ꓟꓲ 10 ꓘꓳꓼ ꓠꓯꓸꓼ ꓗꓪ ꓐꓶꓽ ꓞꓳ ꓔꓯ ꓟꓽ ꓚ ꓟꓸ ꓖꓶ ꓟ ꓑꓶꓸ ꓓꓴ ꓘꓳ-ꓡꓲ-ꓠꓲ-ꓣꓳ ꓔꓯ ꓪꓴ-ꓢ ꓡꓰ ꓟꓴꓽ ꓗꓪ ꓝꓲ ꓓꓴ ꓝꓲ ꓩꓴ ꓡ ꓢꓲ ꓠꓬꓲ ꓒꓲ-ꓕꓱ ꓔꓯ ꓘꓴ ꓔꓯꓹ ꓡ ꓝꓲ ꓢꓲ ꓒꓲ-ꓕꓱ ꓗꓪ ꓐꓰ ꓶꓼ ꓓꓳ ꓫꓱꓹ ꓓꓳ ꓬꓲ ꓪꓴꓸ ꓘꓳ-ꓡꓲ-ꓠꓲ-ꓣꓳ ꓐꓰ ꓬꓲ ꓕꓲ ꓦꓲ ꓢꓴ ꓑ ꓙꓽ ꓟꓶ ꓢꓲ ꓠꓬꓲ ꓚꓬꓴ ꓟꓶ ꓗꓷ ꓟ ꓥ ꓡꓳ ꓥ꓿ ꓖꓳ ꓕꓲ ꓠꓬꓲ ꓗꓪ ꓐꓰ ꓠꓬꓲꓸ ꓠꓬꓲ ꓗꓪ ꓛꓲ ꓐꓶꓽ ꓞꓳ ꓥ ꓟꓲ ꓕꓱ ꓡꓱ ꓪꓴ-ꓢ ꓗꓴꓷꓼ ꓗꓪ ꓓꓵꓽ ꓡꓰ ꓔꓬ ꓟ ꓡ ꓞꓳ ꓮꓽ ꓟꓬꓹ ꓙꓳˍ ꓥ ꓥ꓿ ꓮ ꓡꓲ ꓟꓴꓽ ꓗꓪ ꓗꓴꓷꓼ ꓪꓴ-ꓢ ꓗꓴꓷꓼ ꓕꓱ ꓟ ꓠꓬ ꓶꓼ ꓓꓳ ꓫꓱꓹ ꓓꓳ ꓕꓳ ꓶ ꓗꓪ ꓮꓽ ꓟꓬꓹ ꓧꓪ ꓐꓯ ꓔ ꓥ ꓥ꓿ ꓕꓲ ꓐꓱ ꓠꓬ ꓶꓼ ꓓꓳ ꓫꓱꓹ ꓓꓳ ꓐꓯ ꓕꓯ ꓟꓽ ꓥ ꓙꓳ ꓥ꓾ ꓶꓼ ꓥꓳꓽ ꓫꓱꓹ ꓥꓳꓽ ꓢꓲ ꓥ ꓕꓱ ꓡꓱ ꓐꓯˍ ꓥ꓿ ꓮ ꓡꓲ ꓐꓯ ꓠꓬ ꓧꓶꓸ ꓕꓯ ꓟ ꓢꓲꓽ ꓫꓬ ꓕꓳ ꓶ ꓗꓪ ꓠꓬ ꓶꓼ ꓥꓳꓽ ꓫꓱꓹ ꓥꓳꓽ ꓞꓳ ꓟꓳꓽ ꓐꓴ ꓡꓰ ꓕꓱ ꓡꓱ ꓡꓶꓸ ꓗꓷ ꓔ ꓗꓸ ꓠꓯꓸ ꓠꓬ ꓶꓼ ꓓꓳ ꓫꓱꓹ ꓓꓳ ꓕꓱ ꓡꓱ ꓟꓲ ꓐꓯ ꓔ ꓥ꓿ ꓚꓵ ꓚꓵ ꓐꓯ ꓕꓯ ꓠꓬ ꓬꓲ ꓓꓳꓽ ꓢꓲ ꓥ ꓥ꓾ ꓬꓲ ꓥꓳꓽ ꓟꓽ ꓥ ꓥ꓿ ꓖꓳ ꓡꓱ ꓟꓲ ꓶꓼ ꓥꓳꓽ ꓫꓱꓹ ꓥꓳꓽ ꓶꓼ ꓥꓳꓽ ꓙꓱꓽˍ ꓥ ꓕꓱ ꓐꓯˍ ꓟ ꓑꓶꓸ ꓓꓴ ꓞꓳ ꓟꓳꓽ ꓐꓴ ꓖꓳ ꓡꓱ ꓐꓯ ꓚꓬꓼ ꓡꓰ ꓕꓯ ꓶꓼ ꓥꓳꓽ ꓫꓱꓹ ꓥꓳꓽ ꓕꓱ ꓡꓱ ꓣꓱꓽ ꓔꓬ ꓟ ꓥꓳ꓿ ꓬꓲ ꓟꓸ ꓟꓲ ꓠꓬ ꓕꓲ ꓫꓬꓼ ꓥꓳ꓾ ꓶꓼ ꓓꓳ ꓫꓱꓹ ꓓꓳ ꓪꓴ-ꓢ ꓗꓴꓷꓼ ꓬꓲ ꓓꓳ ꓕꓱ ꓟ ꓔꓯ ꓐꓯ ꓔꓬ ꓥꓳ ꓥ꓿ ꓕꓱ ꓟ ꓠꓬ ꓪꓴ-ꓢ ꓗꓴꓷꓼ ꓶꓼ ꓓꓳ ꓫꓱꓹ ꓓꓳ ꓐꓯ ꓕꓯ ꓘꓴ ꓜꓲ ꓞꓳ ꓕꓲ ꓟ ꓔꓯ ꓐꓯ ꓢꓲ ꓐꓯ ꓔ ꓫꓵꓽ ꓥꓳ ꓥ꓿ ꓮ ꓡꓲ ꓐꓯ ꓠꓬ ꓟ-ꓘꓳ ꓕꓳ ꓶ 1 ꓕꓱ 15 ꓝꓲꓸ ꓗꓪ꓾ ꓟ-ꓘꓳ 1 ꓕꓱ 15 ꓝꓲꓸ ꓗꓪ ꓠꓬ ꓟꓴꓽ ꓗꓪ ꓗꓴꓷꓼ ꓠꓶꓽ ꓡꓺꓳ ꓕꓱ ꓡꓱ ꓐꓯˍ ꓥ꓿ ꓟꓸ ꓟꓲ ꓚ ꓕꓯ ꓬꓳ-ꓦ ꓡꓰ ꓟꓸ ꓟꓲ ꓕꓱ ꓟ ꓚ ꓥ꓾ ꓬꓰ-ꓢꓴ ꓡꓰ ꓟꓸ ꓟꓲ ꓕꓱ ꓟ ꓚ ꓥ꓾ ꓟꓴꓽ ꓗꓪ ꓗꓴꓷꓼ ꓠꓶꓽ ꓡꓺꓳ ꓐꓯˍ ꓟ ꓟꓸ ꓟꓲ꓿ ꓮ ꓕꓯ ꓟꓴꓽ ꓗꓪ ꓗꓴꓷꓼ ꓕꓱ ꓟ ꓮꓸ ꓫꓵ ꓔꓯ ꓔꓯꓺ ꓢꓲ ꓐꓯ ꓔꓬ ꓘꓴ ꓜꓲ ꓞꓳ ꓕꓱ ꓟ ꓔꓯ ꓔꓯꓺ ꓢꓲ ꓬꓰ-ꓢꓴ ꓡꓰ ꓥꓪ ꓘꓴ ꓜꓲ ꓞꓳ ꓥꓪ ꓔꓶ ꓔ ꓬꓰ ꓥꓳ ꓐꓯˍ ꓟ ꓘꓴ ꓜꓲ ꓞꓳ ꓕꓱ ꓟ ꓔꓯ ꓐꓯ ꓫꓵꓽ ꓥ ꓥ꓿ ꓒꓲ-ꓕꓱ ꓔꓯ ꓠꓬ ꓟꓴꓽ ꓗꓪ ꓗꓴꓷꓼ ꓜꓴ ꓜꓴ ꓖꓶˍ ꓙꓳ꓿ ꓖꓳ ꓡꓱ ꓠꓬ ꓮꓸ ꓫꓵ ꓜꓴ ꓜꓴ ꓔꓯ ꓐꓯ ꓔꓬ ꓶꓼ ꓓꓳ ꓫꓱꓹ ꓓꓳ ꓚ ꓠꓹ ꓟ ꓙꓲꓽ ꓪ ꓕꓵꓼ ꓪ ꓕꓱ ꓟ ꓔꓯ ꓐꓯ ꓔꓬ ꓫꓵꓽ ꓥ ꓥ꓿ ꓘꓴ ꓜꓲ ꓞꓳ ꓔꓶ ꓠꓹ ꓟ ꓟꓸ ꓟꓲ ꓚ ꓪꓴꓸ ꓔꓴ ꓠꓹ ꓟ ꓙꓲꓽ ꓪ ꓕꓱ ꓟ ꓒꓲ-ꓕꓱ ꓔꓯ ꓖꓶ ꓔ ꓥ꓿ ꓬꓰ-ꓢꓴˍ ꓟꓲ ꓟꓴꓽ ꓗꓪ ꓗꓴꓷꓼ ꓠꓶꓽ ꓡꓺꓳ ꓕꓱ ꓡꓱ ꓐꓯ ꓗꓷꓳ꓿ ꓬꓳ-ꓦ ꓟꓲ ꓖꓳ ꓓꓱ ꓔꓲꓹ ꓒ ꓬꓳ-ꓦ ꓟꓲ ꓖꓳ ꓡꓱ ꓚ ꓗꓷꓳ꓿ ꓖꓳ ꓡꓱ ꓟꓲ ꓒꓲ-ꓕꓱ ꓡꓰ ꓝꓲ ꓓꓴ ꓕꓳ ꓶ 2 ꓕꓱ ꓗꓪ ꓟꓸ ꓟꓲ ꓚ ꓪꓴꓸ ꓔꓴˍ ꓕꓯ ꓠꓬ ꓠꓶꓽ ꓡꓺꓳ ꓫꓵꓽ ꓟꓽ ꓥ ꓫꓵꓽ ꓛꓲ ꓡꓺꓳ ꓫꓵꓽ ꓪꓴ-ꓢ ꓗꓴꓷꓼ ꓛꓲ ꓡ ꓫꓵꓽ꓿ ꓮ ꓡꓲ ꓠꓬꓲ 50 ꓠꓬꓲ ꓗꓪ ꓦ ꓡꓱ ꓪꓴꓸ ꓔꓴˍ ꓟ ꓠꓬ ꓟꓴꓽ ꓗꓪ ꓗꓴꓷꓼ ꓗꓪ ꓓꓵꓽ ꓡꓰ ꓪꓴꓸ ꓔꓴˍ ꓟ ꓗꓹ ꓘꓶꓽ ꓒꓲ-ꓕꓱ ꓡꓰ ꓒꓴ ꓖꓶ ꓗꓷ ꓟ ꓑꓶꓸ ꓓꓴ ꓬꓴ-ꓔ ꓡ ꓞꓳ 3000 ꓞꓳ ꓑ ꓙꓽ ꓡꓰ 3000 ꓓꓵꓽ ꓡꓰ ꓟ ꓠꓬ ꓖꓳ ꓕꓲ ꓠꓬꓲ ꓗꓪ ꓐꓰ ꓥꓳ ꓥ꓿ ꓮ ꓡꓲ ꓠꓬꓲ ꓖꓳ ꓕꓲ ꓠꓬꓲ ꓟ ꓠꓬ ꓦ ꓡꓱ ꓪꓴꓸ ꓔꓴˍ ꓟ ꓦꓬꓼ ꓠꓬꓲˍ ꓟꓲ ꓥꓳ꓿ ꓬꓰ-ꓢꓴ ꓬꓰ-ꓢꓴ ꓟꓲ ꓗꓪ ꓐꓰ ꓖꓳ ꓓꓱ ꓔꓲꓹ ꓪꓴꓸ ꓔꓴˍ ꓟ ꓦꓬꓼ ꓠꓬꓲˍ ꓟꓲ ꓥꓳ꓿ ꓟꓸ ꓟꓲ ꓚ ꓪꓴꓸ ꓔꓴˍ ꓟ ꓦꓬꓼ ꓠꓬꓲˍ ꓟꓲ ꓥꓳ ꓥ꓿ ꓡꓴꓽ ꓘꓹ ꓕꓳ ꓶ 9 ꓕꓱ 27 ꓝꓲꓸ ꓗꓪ ꓥ꓾ ꓬꓰ-ꓢꓴ ꓡꓰ ꓕꓱ ꓡꓱ ꓐꓯˍ ꓥ꓿ ꓡꓴꓽ ꓘꓹ 9 ꓕꓱ 27 ꓗꓪ ꓬꓰ-ꓢꓴ ꓡꓰ ꓟꓸ ꓟꓲ ꓟꓸ ꓖꓶˍ ꓟ ꓔꓯ ꓟꓳꓻ ꓢꓴ ꓑ ꓙꓽ ꓢꓴ ꓕꓲ ꓐꓱ ꓠꓬ ꓟꓽ ꓫꓵꓻ ꓕꓯˍ ꓡꓰ ꓟꓴꓽ ꓗꓪ ꓗꓴꓷꓼ ꓛꓲ ꓡ ꓥꓳ ꓕꓱ ꓡꓱ ꓐꓯ ꓔ ꓫꓵꓽ꓿ ꓬꓰ-ꓢꓴ ꓔꓯ ꓟꓳꓻ ꓢꓴ꓾ ꓬꓰ-ꓢꓴ ꓡꓰ ꓓꓵꓽ ꓙꓽ ꓟꓶ ꓓꓴ ꓬꓰˍ ꓟ ꓔꓯ ꓟꓳꓻ ꓢꓴ꓾ ꓬꓰ-ꓢꓴ ꓡꓰ ꓟꓸ ꓖꓶˍ ꓟ ꓔꓯ ꓑ ꓙꓽ ꓢꓴ ꓕꓲ ꓐꓱ ꓠꓬ ꓟꓽ ꓫꓵꓻ ꓕꓯˍ ꓡꓰ ꓟꓴꓽ ꓗꓪ ꓗꓴꓷꓼ ꓛꓲ ꓡ ꓥꓳ ꓓꓴ꓿ ꓡꓴꓽ ꓘꓹ 9 ꓕꓱ 27 ꓗꓪ ꓖꓳ ꓡꓱ ꓠꓬ ꓟꓴꓽ ꓗꓪ ꓗꓴꓷꓼ ꓔꓯ ꓟ ꓫꓵꓽ ꓔꓯ ꓐꓯ ꓔꓬ ꓘꓴ ꓜꓲ ꓞꓳ ꓔꓯ ꓐꓯ ꓔꓬ ꓫꓵꓽ꓿ ꓘꓴ ꓜꓲ ꓞꓳ ꓔꓯ ꓟ ꓠꓬ ꓟꓴꓽ ꓗꓪ ꓗꓪ ꓐꓰ ꓡꓻ ꓟ ꓬꓲ ꓗꓴꓷꓼ ꓗꓴꓷꓼ ꓕꓲ ꓟ ꓔꓯ ꓔꓯꓺ ꓔ ꓫꓵꓽ꓿ ꓖꓳ ꓡꓱ ꓠꓬꓲ ꓟꓴꓽ ꓗꓪ ꓗꓴꓷꓼ ꓪꓴ-ꓢ ꓗꓴꓷꓼ ꓶꓼ ꓓꓳ ꓫꓱꓹ ꓓꓳ ꓕꓳ ꓶ ꓗꓪ ꓐꓯ ꓔ ꓟ꓾ ꓶꓼ ꓥꓳꓽ ꓫꓱꓹ ꓥꓳ ꓕꓳ ꓶ ꓗꓪ ꓐꓯ ꓔ ꓟ ꓠꓬ ꓘꓴ ꓜꓲ ꓞꓳ ꓔꓯ ꓐꓯ ꓔꓬ ꓫꓵꓽ ꓥ ꓥ꓿ ꓬꓰ-ꓢꓴ ꓡꓰ ꓥꓪ ꓘꓴ ꓜꓲ ꓞꓳ ꓠꓬ ꓮꓸ ꓛꓲ ꓕꓱ ꓟ ꓕꓯꓽ ꓢꓲ ꓗꓪ ꓥꓪ ꓔꓶ ꓔ ꓬꓰ ꓥꓳ ꓐꓯˍ ꓟ ꓘꓴ ꓜꓲ ꓞꓳ ꓖꓳ ꓟ ꓔꓯ ꓐꓯ ꓔꓬ ꓥ꓿ ꓝꓮꓲ ꓠꓬ ꓬꓳ-ꓦ ꓕꓳ ꓶ 18 ꓕꓱ 36 ꓝꓲꓸ ꓗꓪ ꓥ꓾ ꓬꓳ-ꓦ 18 ꓕꓱ 36 ꓝꓲꓸ ꓗꓪ ꓬꓰ-ꓢꓴ ꓡꓰ ꓒꓲ-ꓡ ꓔꓯ ꓠ ꓠꓬꓲˍ ꓥ ꓥ꓿ ꓒꓲ-ꓡ ꓡꓰ ꓐꓯ ꓕꓯ ꓠꓴ ꓠꓬ ꓬꓴ-ꓔ ꓡ ꓞꓳ ꓪ ꓔꓲ ꓥ ꓡ ꓕꓱ ꓡꓱ ꓠ ꓠꓬꓲ ꓫꓵꓽ ꓥ꓿ ꓮ ꓕꓯ ꓬꓰ-ꓢꓴ ꓡꓰ ꓮ ꓡꓲ ꓒꓳꓹ ꓖꓶˍ꓾ ꓡꓴꓽ ꓘꓹ 18 ꓕꓱ 36 ꓗꓪ ꓬꓰ-ꓢꓴ ꓡꓰ ꓒꓳꓹ ꓖꓶ ꓢꓲ ꓥꓪ ꓗꓴꓷꓼ ꓠꓬ ꓟꓲ ꓠꓯ ꓕꓱ ꓟ ꓗꓪ ꓟ ꓟꓽ ꓥ꓿ ꓟꓲ ꓠꓯ ꓕꓱ ꓟ ꓗꓪ ꓟ ꓥ ꓐꓷˍ ꓠꓬ ꓥꓪ ꓔꓯ ꓬꓴ-ꓔ ꓡ ꓞꓳ ꓡꓯꓼ ꓒꓯꓹ ꓗꓪ ꓟꓽ ꓡꓯꓼ ꓙꓱ ꓗꓷ ꓠꓹ ꓟ ꓥꓪ ꓔꓯ ꓣꓱꓽ ꓙ ꓢꓴ ꓐꓴ ꓡꓰ ꓟꓯꓼ ꓓꓶꓽ ꓡꓯꓽ ꓘꓳ ꓡ ꓡꓳ ꓫꓵꓽ ꓥꓳ꓿ ꓥꓪ ꓗꓴꓷꓼ ꓠꓬ ꓟꓲ ꓠꓯ ꓕꓱ ꓟ ꓗꓪ ꓟ ꓟꓽ ꓥ꓿ ꓢ ꓧꓪꓹ ꓐꓯ ꓔ ꓥ ꓟꓸ ꓟꓲ ꓕꓱ ꓟ ꓗꓪ ꓕꓱ ꓕꓲ ꓝꓲꓸ ꓗꓪ ꓥꓪ ꓗꓴꓷꓼ ꓠꓬ ꓟꓲ ꓠꓯ ꓕꓱ ꓟ ꓗꓪ ꓟ ꓟꓽ ꓥ ꓙꓳ꓿ ꓬꓰ-ꓢꓴ ꓬꓲ ꓗꓴꓷꓼ ꓠꓬ ꓟꓲ ꓠꓯ ꓗꓪ ꓟ ꓟꓽ ꓥ꓾ ꓟꓴꓽ ꓗꓪ ꓗꓴꓷꓼ ꓥ꓾ ꓟꓴꓽ ꓗꓪ ꓗꓪ ꓐꓰ ꓡꓻ ꓟ ꓗꓴꓷꓼ ꓥ꓿ ꓘꓴ ꓜꓲ ꓞꓳ ꓕꓱ ꓟ ꓠꓬ ꓙꓲ-ꓢꓴ ꓬꓲ ꓗꓴꓷꓼ ꓥ ꓥ꓿ ꓖꓳ ꓡꓱ ꓠꓬꓲ ꓘꓴ ꓜꓲ ꓞꓳ ꓕꓱ ꓟ ꓠꓬ ꓟꓲ ꓠꓯ ꓗꓪ ꓚꓳ ꓡ ꓥ ꓟꓽ ꓥ꓾ ꓟꓲ ꓠꓯ ꓗꓪ ꓚꓳ ꓘꓴ ꓓꓳ ꓡ ꓫꓵꓽ ꓥ ꓥ꓿ ꓮ-ꓘ-ꓡꓯ-ꓢꓲ-ꓬ ꓐꓯˍ ꓟ ꓕꓱ ꓟ ꓥꓳ ꓥ꓿ ꓟꓲ ꓠꓯ ꓗꓪ ꓐꓰ ꓘꓴ ꓓꓳ ꓡ ꓢꓲ ꓠꓬꓲ ꓬꓰ-ꓢꓴ ꓟꓲ ꓗꓪ ꓐꓰ ꓜꓲꓼ ꓔ ꓟ ꓡ ꓞꓳ ꓕꓱ ꓟ ꓠꓬ ꓘꓴ ꓜꓲ ꓞꓳ ꓥꓳ꓿ ꓟꓲ ꓠꓯ ꓗꓪ ꓐꓰ ꓘꓴ ꓓꓳ ꓡ ꓟ ꓡ ꓞꓳ ꓟꓴꓽ ꓗꓪ ꓗꓪ ꓟ ꓗꓴꓷꓼ ꓬꓲ ꓑ ꓫꓬꓼ ꓥ ꓡꓳ ꓥ꓿ 1 ꓒꓲ-ꓕꓱ 1 ꓕꓱ 18 19 ꓪ ꓡꓳꓸ ꓠꓬꓲ ꓡꓯ ꓥ꓿ ꓕꓱ ꓡꓱ ꓐꓯ ꓔ ꓥ꓿ ꓮ ꓡꓲꓳ ꓐꓯ ꓠꓬ ꓠꓴ ꓪꓽ ꓒꓵꓽ ꓒ ꓐꓴ ꓗꓪ ꓐꓰ ꓝꓸ ꓩꓴ ꓡ ꓟ ꓙꓲ ꓖꓴ ꓟꓽ ꓙꓳˍ ꓟ ꓞꓳ ꓙꓳ ꓚꓱꓹ ꓮꓽ ꓙꓵ ꓗꓪ ꓐꓰ ꓠꓴ ꓪꓽ ꓔꓯ ꓫꓴꓹ ꓓꓳ ꓡ ꓟ ꓒꓵꓽ ꓠꓬ ꓐꓬ ꓡꓰ ꓓꓻˍ ꓟ ꓒꓴˍ ꓐꓰ ꓫꓵꓻ ꓟꓽ ꓥ꓿ ꓒꓵꓽˍ ꓟ ꓙꓲ-ꓢꓴ ꓬꓲ ꓫꓵꓽ ꓥ ꓡꓳ꓿ ꓬꓲ ꓠꓬ ꓛꓬꓻ ꓖꓴ ꓟꓽ ꓙꓳˍ ꓟ ꓐꓰ ꓬꓲ ꓐ ꓟꓽ ꓙꓳˍ ꓟ ꓮ ꓣꓳ ꓤ ꓡꓰ ꓐꓰ ꓗꓹ ꓡꓳ꓿ ꓫꓴꓹ ꓓꓳ ꓡ ꓟ ꓠꓬ ꓮꓸ ꓫꓵ ꓥ ꓐꓯˍ꓾ ꓒꓴ ꓟꓽ ꓥ ꓙꓳ꓾ ꓫꓵꓻ ꓟꓽ ꓥ ꓙꓳ꓾ ꓐꓬ ꓡꓰ ꓓꓻ ꓫꓵꓽ ꓟꓽ ꓥ꓿ ꓙꓲ-ꓢꓴ ꓬꓲ ꓫꓵꓽ ꓥ ꓡꓳ꓿ ꓖꓳ ꓡꓱ ꓠꓬꓲ ꓠꓬꓲꓸ ꓠꓬꓲ ꓘꓴ ꓜꓲ ꓞꓳ ꓗꓪ ꓔꓬ ꓟ ꓡ ꓞꓳ ꓮ ꓡꓲ ꓕꓲ ꓣꓳ ꓥ ꓟꓲ ꓟꓴꓽ ꓗꓪ ꓗꓴꓷꓼ ꓑ ꓫꓬꓼ ꓒꓬꓱꓼ ꓡ ꓟ ꓕꓱ ꓟ ꓠꓬ ꓙꓲ-ꓢꓴ ꓬꓲ ꓫꓵꓽ ꓡꓰ ꓫꓴꓹ ꓔ ꓟ ꓑꓶꓸ ꓓꓴ ꓥ꓿ ꓙꓲ-ꓢꓴ ꓬꓲ ꓫꓵꓽ ꓐꓯ ꓕꓯ ꓠꓬ ꓟꓽ ꓒꓵꓹ ꓫꓵꓽ ꓟꓽ ꓥ ꓥ꓿ ꓒꓴ ꓕꓯꓽ ꓢꓲ ꓫꓵꓻ ꓕꓯꓽ ꓢꓲ ꓒꓵꓽ ꓥ ꓙꓳ꓾ ꓐꓬ ꓟꓲ ꓐꓬ ꓡꓰ ꓟꓽ ꓓ ꓟ ꓥ ꓙꓳ꓿ ꓖꓳ ꓡꓱ ꓠꓬꓲ ꓫꓵꓽ ꓕꓯꓽ ꓢꓲ ꓒꓵꓽˍ ꓟ ꓠꓬ ꓮꓸ ꓫꓵˍ ꓟꓲ ꓟꓽ ꓙꓳ ꓢꓯꓼ ꓟꓬ ꓔꓯ ꓐꓯ ꓔꓬ ꓥ ꓥ꓿ ꓕꓱ ꓟ ꓠꓬ ꓬꓰ-ꓢꓴ ꓬꓲ ꓚꓲ ꓛꓬ ꓢꓯꓼ ꓟꓬ ꓡꓰ ꓫꓴꓹ ꓔ ꓟ ꓡ ꓞꓳ ꓕꓱ ꓕꓲ ꓧꓳꓽ ꓔꓯ ꓟꓲ ꓠꓯ ꓗꓪ ꓐꓰ ꓘꓴ ꓓꓳ ꓡ ꓢꓲ ꓠꓬꓲ ꓜꓲꓼ ꓔ ꓟ ꓠꓬ ꓪꓴ-ꓢ ꓬꓲ ꓗꓴꓷꓼ ꓗꓪ ꓟ ꓑ ꓫꓬꓼ ꓥ ꓕꓱ ꓡꓱ ꓐꓯ ꓫꓵꓽ ꓥꓳ ꓥ꓿ ꓠꓬꓲꓸ ꓠꓬꓲ ꓣꓳꓽ ꓐꓴ ꓔꓯ ꓐꓯ ꓔꓬ ꓟ ꓥꓳ ꓥ꓿ ꓝꓲ ꓓꓴ ꯊꓳ ꓶ 2 ꓕꓱ 38 ꓗꓪ ꓕꓱ ꓟ ꓒꓲ-ꓕꓱ ꓡꓰ ꓟꓸ ꓟꓲ ꓚ ꓕꓯ ꓥ꓿ ꓮ ꓬꓲꓳ ꓥꓪ ꓠꓴꓽ ꓮ ꓡꓲ ꓬꓰ ꓠ ꓗꓹ ꓡ ꓕꓱ ꓡꓱ ꓐꓯˍ ꓥ꓿ ꓑ ꓙꓽ ꓢꓴ ꓐꓴ ꓕꓲ ꓜꓴ ꓠꓴ ꓪꓽ ꓡꓰ ꓢꓰꓼ ꓗꓷ ꓟ ꓬꓰ-ꓢꓴ ꓠꓬ ꓢꓯꓸ ꓬꓲꓼ ꓡꓳ꓿ ꓪꓴ-ꓢ ꓡꓯꓼ ꓙ ꓗꓪ ꓠꓬꓲꓸ ꓠꓸ ꓔꓬ ꓥ꓿ ꓬꓲ ꓠꓬ ꓢꓲ ꓒꓽ ꓥꓳ ꓪ ꓔꓲ ꓥꓳ꓿ ꓠꓴ ꓪꓽ ꓡꓰ ꓢꓰꓼ ꓗꓷ ꓟ ꓠꓬ ꓬꓰ-ꓢꓴ ꓠꓬ ꓟꓲꓽ-ꓢ-ꓬ ꓥꓳ꓿ ꓕꓱ ꓡꓱ ꓚ ꓖꓶ ꓕꓯ ꓪꓽ ꓠꓲꓹ ꓟ ꓗꓪ ꓗꓸ ꓬꓯꓼ ꓡꓰ ꓕꓯ ꓮ ꓡꓲ ꓬꓰ ꓠ ꓗꓹ ꓕꓱ ꓡꓱ ꓠ ꓠꓬꓲˍ ꓥ꓿ ꓮ ꓕꓯ ꓒꓲ-ꓕꓱ ꓡꓰ ꓒꓳꓹ ꓖꓶˍ ꓟ 2 ꓕꓱ 38 ꓗꓪ ꓥ꓿ ꓕꓱ ꓡꓱ ꓐꓯˍ ꓥ꓾ 2 ꓕꓱ 38 ꓝꓲꓸ ꓗꓪ 37 ꓗꓪ ꓙꓳ ꓵ ꓥꓳ꓿ ꓕꓱ ꓟ ꓔꓯ ꓬꓲ ꓪꓽ ꓑ ꓙꓽˍ ꓕꓯ ꓬꓲ ꓪꓽ ꓠꓲꓹ ꓟ ꓗꓪ ꓗꓸ ꓬꓯꓼ ꓡꓰ ꓢꓲ ꓒꓲ-ꓕꓱ ꓐꓰ ꓠꓱꓸ ꓐꓯꓼ ꓝꓲ ꓓꓴ ꓐꓴ ꓔꓯ ꓮꓸ ꓬꓲꓼ ꓐꓴꓳ꓾ ꓖꓳ ꓡꓱ ꓥ ꓠꓬ ꓥꓪ ꓠꓴꓽ ꓮ ꓡꓲ ꓬꓰ ꓠꓯꓹ ꓡ ꓕꓱ ꓡꓱ ꓠ ꓠꓬꓲˍ ꓥ ꓐꓯˍ ꓡꓳ꓿ 38 ꓗꓪ ꓒꓲ-ꓕꓱ ꓡꓰ ꓬꓲ ꓪꓽ ꓔꓯ ꓠꓴ ꓪꓽ ꓕꓲ ꓣꓳ ꓡꓰ ꓕꓲ ꓣꓳ ꓓꓵꓽ ꓙ ꓒꓳꓹ ꓬꓲꓼ ꓡ ꓢꓲ ꓝꓴꓲ ꓖꓽ ꓖꓶ ꓟꓶ ꓠꓹ ꓟ ꓬꓰ-ꓢꓴ ꓙꓲ-ꓢꓴ ꓟꓬꓱ ꓗꓪ ꓐꓰ ꓗꓳ ꓓꓱꓽ ꓔꓲ ꓠ ꓗꓹ ꓡꓳ꓿ ꓖꓳ ꓡꓱ ꓠꓬ ꓡꓯꓼ ꓫꓴ ꓢꓲꓽ ꓫꓬ ꓟ ꓦ ꓠꓴ ꓪꓽ ꓟꓶˍ ꓥꓳ꓿ ꓖꓳ ꓡꓱ ꓠꓬ ꓮ ꓡꓲ ꓬꓰ ꓠ ꓗꓹ ꓐꓯˍ꓾ ꓕꓲ ꓣꓳ ꓡꓰ ꓕꓲ ꓣꓳ ꓮ ꓡꓲ ꓬꓰ ꓠ ꓗꓹ꓾ ꓓꓵꓽ ꓙ ꓒꓳꓹ ꓬꓲꓼ ꓡ ꓠ ꓗꓹ ꓣꓳ꓿ ꓓꓵꓽ ꓙ ꓒꓳꓹ ꓬꓲꓼ ꓡ ꓢꓲ ꓠꓬꓲ ꓝꓴꓲ ꓖꓽ ꓖꓶ ꓟꓶ ꓠꓹ ꓟ ꓮ ꓡꓲ ꓬꓰ ꓠ ꓗꓹ ꓐꓯˍ꓾ ꓬꓰ-ꓢꓴ ꓙꓲ-ꓢꓴ ꓟꓬꓱ ꓗꓪ ꓐꓰ ꓗꓳ ꓓꓱꓽ ꓔꓲ ꓠ ꓗꓹ ꓡꓳ꓿ ꓗꓳ ꓓꓱꓽ ꓔꓲ ꓗꓷ ꓬꓰ ꓓꓵꓽ ꓙ ꓒꓳꓹ ꓡꓰ ꓡ ꓢꓲ ꓠꓬꓲ ꓝꓴꓲ ꓖꓽ ꓖꓶ ꓟꓶ ꓠꓹ ꓟ ꓬꓰ-ꓢꓴ ꓙꓲ-ꓢꓴ ꓟꓬꓱ ꓗꓪ ꓐꓰ ꓗꓳ ꓓꓱꓽ ꓔꓲ ꓗꓷ ꓐꓷˍ ꓠꓬ ꓮꓸ ꓫꓵ ꓟꓶˍ ꓥꓳ ꓐꓯˍ꓾ ꓡꓯꓼ ꓫꓴ ꓢꓲꓽ ꓫꓬ ꓟ ꓦ ꓟꓶˍ ꓥꓳ ꓣꓳ꓿ ꓢꓲꓽ ꓫꓬ ꓟ ꓦ ꓡꓯꓼ ꓫꓴ ꓐꓱ ꓫꓵꓽ ꓟꓽ ꓥ ꓥ꓿ ꓕꓱ ꓟ ꓣꓳ ꓡꓲ ꓢꓴ ꓥꓳꓽ ꓗꓪ ꓠꓬ ꓡꓯꓼ ꓫꓴ ꓢꓲꓽ ꓫꓬ ꓟ ꓦ ꓐꓯ ꓕꓯ ꓢꓲꓽ ꓫꓬ ꓟ ꓦ ꓣꓳ ꓠꓯꓸꓼ ꓗꓪ ꓔꓬ ꓡ ꓟ ꓔꓯ ꓐꓯ ꓫꓵꓽ ꓥ ꓥ꓿ ꓮꓽ ꓢꓳꓸ ꓔꓯ ꓣꓳ ꓐꓯ ꓗꓷ ꓥ꓾ ꓣꓳ ꓠꓬ ꓪꓴ-ꓢ ꓦꓲ ꓥ꓾ ꓣꓳ ꓗꓳ ꓓꓱꓽ ꓕꓱ ꓟ ꓠꓬ ꓪꓴ-ꓢ ꓦꓲ ꓥ꓾ ꓪꓴ-ꓢ ꓦ ꓣꓳ ꓠꓯꓸꓼ ꓗꓪ ꓔꓬ ꓥ꓿ ꓐꓯ ꓓꓴ ꓠꓬꓲ ꓢꓲꓽ ꓫꓬ ꓟ ꓦ ꓣꓳ ꓠꓯꓸꓼ ꓗꓪ ꓔꓬ ꓡ ꓟ ꓔꓯ ꓡꓯꓼ ꓫꓴ ꓢꓲꓽ ꓫꓬ ꓟ ꓦ ꓕꓱ ꓡꓱ ꓐꓯˍ ꓥ ꓥ꓿ ꓮ ꓕꓯ ꓣꓳ ꓠꓯꓸꓼ ꓗꓪ ꓔꓬ ꓡ ꓗꓸ ꓠꓯ ꓣꓳ ꓔꓯ ꓪꓴ-ꓢ ꓬꓲ ꓦ ꓗꓪ ꓐꓰ ꓦ ꓡꓯꓼ ꓫꓴ ꓖꓶ ꓡ ꓥ ꓥ꓿ ꓪꓴ-ꓢ ꓟꓬꓱꓽ ꓬꓰ ꓠꓹ ꓟ ꓡꓯꓼ ꓫꓴ ꓬꓲ ꓫꓵꓼ ꓬꓲ ꓙꓰ ꓖꓶ ꓡ ꓥꓳ꓿ ꓖꓳ ꓟ ꓔꓯ ꓠꓬ ꓢꓲꓽ ꓫꓬ ꓟ ꓦ ꓡꓯꓼ ꓫꓴ ꓕꓱ ꓡꓱ ꓐꓯ꓿ ꓢꓲꓽ ꓫꓬ ꓟ ꓦ ꓗꓪ ꓐꓰ ꓖꓶ ꓡ ꓟ ꓡꓯꓼ ꓫꓴ꓿ ꓖꓳ ꓡꓱ ꓠꓬꓲ ꓣꓳ ꓗꓳ ꓓꓱ ꓔꓬ ꓕꓯ ꓓꓵꓽ ꓙ ꓒꓳꓹ ꓡꓰ ꓡ ꓕꓯ ꓝꓴꓲ ꓖꓽ ꓖꓶ ꓟꓶˍ ꓕꓯ ꓢꓲꓽ ꓫꓬ ꓟ ꓦ ꓟꓶ ꓡꓰˍ ꓟ ꓠꓬ ꓡꓯꓼ ꓫꓴ ꓢꓲꓽ ꓫꓬ ꓟ ꓦ ꓥ ꓥ ꓣꓳ ꓠꓯꓸꓼ ꓗꓪ ꓔꓬ ꓡ ꓟ ꓪꓴ-ꓢ ꓬꓲ ꓦ ꓥ꓿ ꓖꓳ ꓡꓱ ꓠꓬꓲ ꓬꓳ-ꓦ ꓔꓳ 3 ꓕꓱ 3 ꓝꓲꓸ ꓐꓰ 5 ꓝꓲꓸ ꓗꓪ ꓐꓯ ꓔ ꓟ ꓠꓬ ꓠꓲꓹ ꓟ ꓡꓶꓸ ꓢꓲ ꓫꓬꓹ ꓦꓵ ꓔ ꓢꓴ ꓟꓽ ꓥ ꓠꓬ ꓪꓴ-ꓢ ꓗꓴꓷꓼ ꓔꓯ ꓟꓳꓻ ꓟꓽ ꓓ ꓓꓴ꓿ ꓓꓵꓽˍ ꓟꓲ ꓓꓵꓽ ꓡꓰ ꓟꓽ ꓓ ꓓꓴ꓿ ꓔꓯ ꓪꓴ-ꓢ ꓗꓴꓷꓼ ꓐꓯˍ ꓟ ꓮꓸ ꓫꓵ ꓔꓯ ꓐꓯ ꓔꓬ ꓘꓴ ꓜꓲ ꓞꓳ ꓕꓱ ꓟ ꓠꓯꓸꓼ ꓗꓪ ꓪꓴ-ꓢ ꓡꓰ ꓙꓲˍ ꓟ ꓠꓯꓸꓼ ꓗꓪ ꓔꓬ ꓟ ꓕꓱ ꓟ ꓔꓯ ꓐꓯˍ ꓥ ꓥ꓿ ꓟꓽ ꓫꓬꓹ ꓦꓵ ꓗꓷ ꓠꓬ ꓠꓲꓹ ꓟ ꓟꓽ ꓡꓶꓸ ꓗꓷ ꓠꓬ ꓪꓴ-ꓢ ꓗꓴꓷꓼ ꓔꓯ ꓟꓳꓻ ꓟꓽ ꓓ꓿ ꓟꓳꓻ ꓟꓽ ꓓ ꓟ ꓡꓰ ꓟꓽ ꓞꓲ ꓓꓵꓽˍ ꓟꓲ ꓓꓵꓽ ꓡꓰ ꓟꓽ ꓓ ꓐꓯˍ ꓫꓵ꓿ ꓖꓳ ꓡꓱ ꓠꓬꓲ ꓬꓰ-ꓢꓴ ꓙꓲ-ꓢꓴ ꓬꓲ ꓶꓼ ꓓꓳ ꓫꓱꓹ ꓓꓳ ꓑ ꓙꓽ ꓢꓲ ꓠꓬꓲ ꓓꓵꓽ ꓙ ꓒꓳꓹ ꓬꓲꓼ ꓡ ꓢꓲ ꓠꓬꓲ ꓝꓴꓲ ꓬꓲꓸ ꓢꓲ ꓠꓬꓲ ꓗꓳ ꓓꓱ ꓔꓬ ꓟ ꓕꓱ ꓟ ꓠꓬ ꓦ ꓗꓪ ꓫꓬꓹ ꓦꓵˍ ꓟ ꓠꓲꓹ ꓟ ꓡꓶꓸˍ ꓟ ꓥ ꓢꓲ ꓠꓬꓲ ꓪꓴ-ꓢ ꓗꓴꓷꓼ ꓗꓪ ꓓꓵꓽ ꓡꓰˍ ꓟ ꓥ ꓥ꓿ ꓪꓴ-ꓢ ꓗꓴꓷꓼ ꓗꓪ ꓓꓵꓽ ꓡꓰ ꓢꓲ ꓠꓬꓲ ꓪꓴ-ꓢ ꓗꓴꓷꓼ ꓗꓪ ꓟ ꓑ ꓫꓬꓼ ꓒꓬꓱꓼ ꓡ ꓥ ꓥ꓿ ꓖꓳ ꓡꓱ ꓠꓬꓲ ꓣꓳ ꓟꓸ ꓟꓲ ꓗꓪ ꓡꓳꓸ ꓠꓬꓲ ꓕꓯ ꓝꓲ ꓓꓴ ꓕꓳ ꓶ 2 ꓕꓱ ꓗꓪ ꓡꓳꓸ ꓠꓬꓲ ꓕꓯ ꓥ ꓟꓲ ꓪꓴ-ꓢ ꓗꓴꓷꓼ ꓕꓱ ꓟ ꓟꓲ ꓠꓯ ꓗꓪ ꓛꓲ ꓡ ꓟ ꓟꓲ ꓠꓯ ꓗꓪ ꓔꓶ ꓡ ꓟ ꓠꓬ ꓝꓲ ꓓꓴ ꓕꓳ ꓶ 2 ꓕꓱ 52 ꓑꓮꓲ ꓖꓳ ꓟ ꓗꓪ ꓥ ꓟ ꓔꓯ ꓣꓳ ꓢꓷꓸˍ ꓥ ꓥ꓿ ꓮ ꓡꓲ ꓐꓯ ꓠꓬ 52 ꓑꓮꓲ ꓐꓯˍ ꓟ ꓠꓬ ꓬꓰ-ꓢꓴ ꓙꓲ-ꓢꓴ ꓫꓵꓻ ꓢꓲ ꓢꓯꓸ ꓡ ꓗꓸ ꓠꓯ 50 ꓠꓬꓲ ꓐꓯˍ ꓫꓵꓽ ꓥ ꓥ꓿ ꓬꓰ-ꓢꓴ ꓠꓬ ꓫꓵꓻ ꓢꓲ ꓢꓯꓸ ꓡ ꓕꓯ ꓟꓲ ꓠꓯ ꓗꓪ 40 ꓠꓬꓲ ꓔꓬ꓿ ꓖꓳ ꓗꓸ ꓠꓯ ꓟꓴꓽ ꓗꓪ ꓓꓯ ꓙꓰꓳ꓿ ꓟꓴꓽ ꓗꓪ ꓓꓯ ꓙꓰ ꓗꓸ ꓠꓯ 10 ꓠꓬꓲ ꓐꓯ ꓢꓲꓽ ꓫꓬ ꓟ ꓦ ꓬꓯꓼ ꓡꓺꓳ꓿ ꓢꓲꓽ ꓫꓬ ꓟ ꓦ ꓬꓯꓼ ꓡ ꓟ ꓖꓳ ꓕꓲ ꓠꓬꓲ ꓠꓬ ꓘꓴ ꓜꓲ ꓞꓳ ꓪꓴꓸ ꓔꓴˍ ꓟ ꓦꓬꓼ ꓠꓬꓲ꓾ ꓟꓸ ꓟꓲ ꓚ ꓪꓴꓸ ꓔꓴˍ ꓟ ꓦꓬꓼ ꓠꓬꓲ꓾ ꓶꓼ ꓓꓳ ꓫꓱꓹ ꓓꓳ ꓚ ꓪꓴꓸ ꓔꓴˍ ꓟ ꓦꓬꓼ ꓠꓬꓲ꓾ ꓖꓳ ꓓꓱ ꓔꓲꓹ ꓶ ꓪꓴꓸ ꓔꓴˍ ꓟ ꓦꓬꓼ ꓠꓬꓲ ꓥ ꓥ꓿ ꓖꓳ ꓢꓲ ꓖꓳ ꓕꓲ ꓠꓬꓲ ꓟ ꓠꓬ ꓢꓲ ꓒꓽ ꓦꓬꓼ ꓠꓬꓲ ꓔꓯ ꓧꓪ꓿ ꓕꓲ ꓠꓽ ꓗꓪ ꓟ ꓬꓲ ꓪꓴꓸ ꓕꓲ ꓠꓬꓲ ꓔꓯ ꓧꓪ꓿ ꓢꓲ ꓒꓽ ꓬꓰ-ꓢꓴ ꓙꓲ-ꓢꓴ ꓫꓵꓻ ꓢꓲ ꓢꓯꓸ ꓡ ꓟ ꓟꓲ ꓕꓲ ꓠꓽ ꓗꓪ ꓟ ꓬꓲ ꓪꓴꓸ ꓕꓲ ꓠꓬꓲ꓾ ꓢꓲꓽ ꓫꓬ ꓟ ꓦ ꓡ ꓟ ꓟꓲ ꓕꓲ ꓠꓽ ꓗꓪ ꓟ ꓬꓲ ꓪꓴꓸ ꓕꓲ ꓠꓬꓲ꓾ ꓘꓴ ꓜꓲ ꓞꓳ ꓪꓴꓸ ꓔꓴˍ ꓟ ꓟꓲ ꓕꓲ ꓠꓽ ꓗꓪ ꓟ ꓬꓲ ꓪꓴꓸ ꓕꓲ ꓠꓬꓲ꓾ ꓟꓸ ꓟꓲ ꓚ ꓪꓴꓸ ꓔꓴˍ ꓟ ꓟꓲ ꓕꓲ ꓠꓽ ꓗꓪ ꓟ ꓬꓲ ꓪꓴꓸ ꓕꓲ ꓠꓬꓲ꓾ ꓗꓳ ꓓꓱ ꓔꓲ ꓪꓴꓸ ꓔꓴˍ ꓟ ꓟꓲ ꓕꓲ ꓠꓽ ꓗꓪ ꓟ ꓬꓲ ꓪꓴꓸ ꓕꓲ ꓠꓬꓲ ꓥ꓿ ꓮ ꓕꓯ ཙꓲ ꓓꓴ ꓕꓳ ꓶ 2 ꓕꓱ 1 ꓝꓲꓸ ꓗꓪ ꓐꓰ 4 ꓝꓲꓸ ꓗꓪ ꓡꓳꓸ ꓠꓬꓲ ꓕꓯ ꓖꓳ ꓕꓲ ꓠꓬꓲ ꓗꓪ ཙꓲ ꓓꓴ ꓐꓴ ꓠꓬ ꓜꓲꓼ ꓔꓬ ꓙꓳ ꓥ꓿ ꓬꓲ ꓪꓽ ꓜꓲꓼ ꓔꓬ ꓟ ꓠꓯꓸꓼ ꓗꓪ ꓟꓲꓽ ꓦꓲ ꓙꓱꓼ ꓡ ꓟ ꓢꓯꓼ ꓑ ꓙꓽˍ ꓓꓴ꓿ ꓟꓲꓽ ꓦꓲ ꓙꓱꓼ ꓡ ꓥ ꓐꓯ ꓫꓵꓽ ꓟꓽ ꓥ ꓥ꓿ ꓟꓲꓽ ꓦꓲ ꓙꓱꓼ ꓡ ꓫꓵꓽ ꓬꓲ ꓢꓯꓼ ꓑ ꓙꓽˍ ꓓꓴ꓿ ꓖꓳ ꓟ ꓗꓸ ꓠꓯꓸ ꓠꓬ ꓡ ꓛꓱꓼ ꓡꓰ ꓐꓰ ꓗꓹ ꓟ ꓮꓸ ꓔꓳꓸ ཙꓲ ꓓꓴ ꓐꓴ ꓔꓯꓽ ꓢꓲ ꓗꓪ ꓕꓱ ꓡꓱ ꓥꓳꓽ ꓡ ꓟ ꓟꓳꓻˍ ꓓꓴ꓿ ꓕꓲ ꓠꓬ ꓟꓲꓽ ꓦꓲ ꓙꓱꓼ ꓢꓯꓼ ꓑ ꓙꓽ꓾ ꓠꓬꓲꓽ ꓠꓬ ꓮꓸ ꓔꓳꓸ ꓡ ꓡꓱ ꓥꓳꓽ ꓡ ꓟ ꓟꓳꓻ꓿ ꓢ ꓠꓬ ꓡꓰ ꓗꓷ ꓡꓰ ཙꓲ ꓓꓴ ꓐꓴ ꓠꓬ ꓢꓲꓽ ꓫꓬ ꓟ ꓦ ꓐꓲ ꓡꓰ ꓢꓲ ꓥꓳꓽ ꓫꓵꓽ ꓫꓸ ꓕꓱˍ ꓓꓴ꓿ ꓠꓱꓸ ꓐꓯꓼ ꓥꓳꓽ ꓫꓸ ꓕꓱˍ ꓥ ꓕꓱ ꓡꓱ ꓐꓯ ꓫꓵꓽ ꓥꓳ ꓥ꓿ ꓠꓱꓸ ꓐꓯꓼ ꓥꓳꓽ ꓫꓸ ꓕꓱˍ ꓕꓯ ꓖꓳ ꓗꓪ ꓜꓲꓼ ꓞꓹ ꓢꓴ ꓐꓴ ꓙꓽ ꓜꓲꓼˍ ꓟꓽ ꓙꓽ ꓜꓲꓼˍ꓾ ꓙꓽ ꓜꓲꓼˍ ꓥ ꓥ꓿ ꓖꓳ ꓗꓪ ꓜꓲꓼ ꓡ ꓢꓴ ꓠꓬ ꓮꓽ ꓡ 15 ꓗꓴꓷꓼ ꓗꓪ ꓚꓳꓹ ꓜꓲꓼ ꓡ ꓫꓵꓽ ꓡ ꓞꓳ꓾ 15 ꓟꓵꓽ ꓗꓪ ꓚꓳꓹ ꓜꓲꓼ ꓡ ꓫꓵꓽ ꓡ ꓞꓳ ꓥ꓿ ꓮ ꓕꓯ 2 ꓕꓱ 5 ꓝꓲꓸ ꓗꓪ ꓐꓰ 13 ꓝꓲꓸ ꓗꓪ ꓡꓳꓸ ꓠꓬꓲ ꓕꓯ꓾ ཙꓲ ꓓꓴ 2 ꓕꓱ 5 ꓝꓲꓸ ꓗꓪ ꓐꓰ 13 ꓝꓲꓸ ꓗꓪ ꓡꓳꓸ ꓠꓬꓲ ꓕꓯ꓾ ꓮꓽ ꓟ ꓥꓳꓽ ꓮꓽ ꓟ ꓑ ꓙꓽˍ ꓠꓴ꓿ ཙꓲ ꓓꓴ ꓐꓴ ꓟꓸ ꓟꓲ ꓚ ꓔꓬ ꓟ ꓥꓳꓽ ꓫꓵꓽ ꓕꓱ ꓔꓬ ꓟ ꓠꓬ 15 ꓥꓳꓽ ꓗꓪ ꓮꓽ ꓟ ꓥꓳꓽ ꓮꓽ ꓟ ꓑ ꓙꓽˍ ꓠꓴ꓿ ꓙꓽ ꓜꓲꓼˍ ꓟꓽ ꓙꓽ ꓜꓲꓼˍ꓾ ꓙꓽ ꓜꓲꓼˍ ꓥ ꓥ꓿ ꓥꓪ ꓥꓳꓽ ꓗꓪ ꓥꓪ ꓑ ꓙꓽ ꓟ ꓠꓬ ꓥꓪ ꓙꓽ ꓜꓲꓼˍ ꓥ꓿ ꓠ ꓠꓹ ꓟꓽ ꓗꓴꓸ ꓫꓵꓽ ꓥꓳꓽ ꓟꓽ ꓥ ꓐꓯ ꓫꓵꓽ ꓥ꓿ ꓠ ꓠꓹ ꓗꓴꓸ ꓔ ꓫꓵꓽ ꓥꓳꓽ 15 ꓥꓳꓽ ꓗꓪ ꓑ ꓙꓽ ꓢꓲ ꓠꓬꓲ ꓕꓱ ꓟ ꓠꓬ ꓥꓪ ꓠꓴꓽ ꓮꓽ ꓐꓽ ꓟ ꓫꓸ ꓕꓱ ꓔꓬ ꓟ ꓥꓳꓽ ꓥꓳ ꓕꓱ ꓡꓱ ꓐꓯ ꓫꓵꓽ ꓥ꓿ ꓥꓪ ꓠꓴꓽ ꓫꓸ ꓕꓱ ꓢꓲ ꓪꓴꓽ ꓡ ꓟ ꓥꓳꓽ ꓥꓳ ꓕꓱ ꓡꓱ ꓐꓯˍ ꓥ꓿ ꓮ ꓕꓯ ꓖꓳ ꓕꓲ ꓠꓬꓲ ꓗꓪ 2 ꓕꓱ 14 ꓗꓪ ꓐꓰ 36 ꓗꓪ ꓡꓳꓸ ꓠꓬꓲ ꓕꓯ ꓒꓲ-ꓕꓱ ꓠꓬ ꓘꓶꓽ ꓒꓴ ꓢꓲ ꓶꓼ ꓓꓳ ꓫꓱꓹ ꓓꓳ ꓚ ꓟꓸ ꓖꓶˍ ꓥ ꓓꓴ꓿ ꓑꓮꓲ ꓖꓳ ꓟ ꓗꓪ ꓜꓲꓼ ꓡ ꓢꓴ ꓐꓴ ꓔꓯ ꓶꓼ ꓓꓳ ꓫꓱꓹ ꓓꓳ ꓚ ꓟꓸ ꓖꓶ ꓗꓷꓳ꓿ ꓙꓲ-ꓢꓴ ꓶꓼ ꓓꓳ ꓚ ꓟꓸ ꓖꓶ ꓪꓴꓸ ꓔꓴ ꓗꓷꓳ꓿ ꓮ ꓡꓲ ꓐꓯ ꓠꓬ ཙꓲ ꓓꓴ ꓕꓳ ꓶ 1 ꓕꓱ 8 ꓝꓲꓸ ꓗꓪ ꓐꓯˍ ꓕꓯ ꓕꓯꓽ ꓢꓲ ꓗꓪ ꓐꓰ ꓡꓻˍ ꓟ ꓪꓽ ꓠꓬꓲˍ ꓟ ꓟꓶ ꓡꓰ ꓕꓯ ꓙꓲ-ꓣꓴ-ꓢ-ꓡꓱ ꓗꓪ ꓐꓰ ꓪꓴꓸ ꓔꓴ ꓢꓲ ꓮ ꓡꓲ ꓬꓰ ꓐꓯˍ ꓙꓲ-ꓢꓴ ꓐꓱ ꓶ ꓢꓷ ꓙ ꓟꓳ ꓙ ꓙꓳ꓿ ꓖꓳ ꓡꓱ ꓟꓸ ꓟꓲ ꓚ ꓪꓴꓸ ꓔꓴ ꓠ ꓗꓹ ꓟ ꓬꓲ ꓔꓶ ꓠꓬ ꓙꓲ-ꓣꓴ-ꓢ-ꓡꓱ ꓥ ꓫꓵ꓿ ꓕꓱ ꓟ ꓑꓶꓸ ꓓꓴ ꓢꓲꓽ ꓫꓬ ꓟ ꓦ ꓡꓻˍ ꓟ ꓟꓲ ꓙꓲ-ꓣꓴ-ꓢ-ꓡꓱ ꓗꓪ ꓡꓻ ꓫꓵ꓿ ꓟꓸ ꓟꓲ ꓚ ꓪꓴꓸ ꓔꓴˍ ꓟ ꓟꓲ ꓙꓲ-ꓣꓴ-ꓢ-ꓡꓱ ꓗꓪ ꓚ ꓪꓴꓸ ꓔꓴˍ ꓫꓵ꓿ ꓮ ꓕꓯ ꓶꓼ ꓓꓳ ꓫꓱꓹ ꓓꓳ ꓠꓬ ꓬꓴ-ꓔ ꓡ ꓞꓳ ꓧꓶꓸ ꓕꓯ ꓗꓸ ꓠꓯꓸ ꓠꓬ ꓐꓶꓽ ꓞꓳ ꓐꓯˍ ꓟ ꓑꓶꓸ ꓓꓴ ꓮꓽ ꓟ ꓔꓯ ꓧꓶꓸ ꓕꓯ ꓚ ꓟꓸ ꓖꓶˍ꓾ ꓬꓴ-ꓔ ꓡ ꓞꓳ ꓔꓯ ꓧꓶꓸ ꓕꓯ ꓚ ꓟꓸ ꓖꓶ ꓗꓷ ꓥ ꓥ꓿ ꓖꓳ ꓡꓱ ꓠꓬꓲ ꓙꓱ-ꓣꓴ-ꓢ-ꓡꓱ ꓗꓪ ꓟ ꓘꓴ ꓜꓲ ꓞꓳ ꓠꓬ ꓬꓴ-ꓔ ꓡ ꓞꓳ ꓥ ꓥ꓿ ꓬꓴ-ꓔ ꓡ ꓞꓳ ꓘꓴ ꓜꓲ ꓞꓳ ꓟꓸ ꓟꓲ ꓚ ꓪꓴꓸ ꓔꓴ ꓟ ꓟꓲ ꓬꓴ-ꓔ ꓡ ꓞꓳ ꓗꓳ ꓡꓳ ꓗꓪ꓾ ꓖꓳ ꓓꓱ ꓔꓲ ꓪꓴꓸ ꓔꓴ ꓟ ꓟꓲ ꓬꓴ-ꓔ ꓡ ꓞꓳ ꓗꓳ ꓡꓳ ꓗꓪ꓾ ꓢꓲꓽ ꓫꓬ ꓟ ꓦ ꓬꓯꓼ ꓡ ꓟ ꓟꓲ ꓬꓴ-ꓔ ꓡ ꓞꓳ ꓐꓴ ꓗꓳ ꓡꓳ ꓗꓪ ꓥ ꓥ꓿ ꓪꓴꓸ ꓠꓬ ꓬꓴ-ꓔ ꓡ ꓞꓳ ꓗꓳ ꓡꓳ ꓗꓪ ꓥꓳ꓿ ꓖꓳ ꓕꓲ ꓠꓬꓲ ꓗꓪ ཙꓲ ꓓꓴ ꓠꓬꓲꓽ ꓕꓱ 37 ꓗꓪ ꓐꓰ 41 ꓗꓪ ꓐꓯˍ ꓕꓯ ꓶꓼ ꓓꓳ ꓫꓱꓹ ꓓꓳ ꓑ ꓙꓽ ꓢꓲ ꓠꓬꓲ ꓙꓲ ꓢꓴ꓾ ꓙꓲ ꓗꓷ ꓢꓲ ꓠꓬꓲ ꓖꓳ ꓓꓱ ꓔꓲꓹ ꓟꓶ ꓢꓴ ꓬꓴ-ꓔ ꓡ ꓞꓳ ꓢ-ꓔꓴ ꓙꓳˍ ꓡꓳ ꓕꓱ ꓡꓱ ꓐꓯˍ ꓥ꓿ ꓮ ꓕꓯ ꓖꓳ ꓓꓱ ꓔꓲꓹ ꓟ ꓖꓳ ꓟ ꓢ-ꓔꓴ ꓣꓳ ꓔꓯ ꓖꓳ ꓓꓱ ꓔꓲꓹ ꓖꓶˍ ꓟ ꓕꓱ ꓟ ꓕꓲ ꓐꓱ ꓠꓬ ꓮ ꓙꓰ ꓟꓽ ꓙꓳ ꓢ-ꓔꓴ ꓣꓳ ꓔꓯ ꓖꓳ ꓓꓱ ꓔꓲꓹ ꓟꓽ ꓠ ꓕꓱ ꓡꓱ ꓓꓵꓽ ꓙˍ ꓥ꓿ ꓕꓱ ꓡꓱ ꓓꓵꓽ ꓙ ꓢꓴ ꓟꓯꓸ ꓙꓳˍ꓿ ꓖꓳ ꓡꓱ ꓟꓲ ꓙꓱ-ꓣꓴ-ꓢ-ꓡꓱ ꓗꓪ ꓖꓳ ꓓꓱ ꓔꓲꓹ ꓠꓹ ꓫꓵꓽ ꓬꓲ ꓔꓶꓸ ꓮꓽ ꓟꓬꓹ ꓔꓶꓸ ꓙꓳˍ ꓥ ꓥ꓿ ꓐꓱ-ꓢꓰ-ꓓ ꓗꓪ ꓟ ꓟꓴꓽ ꓗꓪ ꓝꓲ ꓓꓴ ꓡ ꓢ ꓙꓬ ꓕꓲ ꓡꓵ ꓡ ꓥ ꓐꓯˍ ꓟ ꓥ꓿ ꓖꓳ ꓟ ꓡꓰ ꓮꓸ ꓙꓬ ꓐꓱ ꓓꓽ ꓟ ꓥ ꓥ꓿ ꓢꓲ ꓡꓳ ꓬꓰ ꓐꓱ ꓖꓳ ꓟ ꓡꓰ ꓮꓸ ꓙꓬ ꓐꓱ ꓥ ꓥ꓿ ꓖꓳ ꓟ ꓡꓰ ꓐꓰ ꓗꓹ ꓫꓵ ꓠꓲꓸ ꓐꓯꓼ ꓮꓸ ꓙꓬ ꓐꓱˍ ꓟꓲ ꓙꓳˍ ꓢꓰꓽ ꓥ ꓥ꓿ ꓖꓳ ꓡꓱ ꓠꓬꓲ ꓖꓳ ꓓꓱ ꓔꓲꓹ ꓐꓯˍ ꓟ ꓙꓬ-ꓢꓴ ꓕꓵꓼ ꓪ ꓠꓬ ꓟ-ꓕꓲ ꓕꓳ 28 ꓕꓱ ꓥ꓾ ꓟ-ꓕꓲ 28 ꓕꓱ 19 ꓗꓪ ꓐꓰ 20 ꓗꓪ ꓐꓯ ꓔ ꓥ ꓥ꓿ ꓕꓱ ꓟ ꓠꓬ ꓬꓰ-ꓢꓴ ꓡꓰ ꓖꓶ ꓔ ꓟ ꓕꓵꓼ ꓪ꓿ ꓬꓳ-ꓦ ꓡꓰ ꓖꓳ ꓓꓱ ꓔꓲꓹ ꓟ ꓠꓬ ꓬꓰ-ꓢꓴ ꓡꓰ ꓖꓶ ꓔ ꓟ ꓕꓵꓼ ꓪ ꓟꓽ ꓥ꓿ ꓒ-ꓡꓲ-ꓢꓷ ꓐꓴ ꓬꓴ-ꓔ ꓡ ꓞꓳ ꓐꓴ ꓖꓳ ꓓꓱ ꓔꓲꓹ ꓟ ꓟꓲ ꓘꓶꓽ ꓫꓵꓽ ꓡꓱ ꓗꓪ ꓖꓳ ꓓꓱ ꓔꓲꓹ ꓟ ꓟꓲ ꓪꓴ-ꓢ ꓕꓵꓼ ꓪ ꓬꓰ-ꓢꓴ ꓕꓵꓼ ꓪ ꓟꓽ ꓥ ꓥ꓿ ꓖꓳ ꓡꓱ ꓟꓲ ꓬꓰ-ꓢꓴ ꓕꓵꓼ ꓪ ꓕꓱ ꓟ ꓠꓬ ꓢꓲ ꓒꓽ ꓬꓰ-ꓢꓴ ꓙꓲ-ꓢꓴ ꓫꓵꓻ ꓢꓲ ꓢꓯꓸ ꓡ ꓗꓸ ꓠꓯꓸ ꓟꓲ ꓠꓯ ꓗꓪ 40 ꓠꓬꓲ ꓔꓬ ꓕꓯ ꓝꓲ ꓓꓴ ꓐꓴ ꓔꓯ ꓖꓶ ꓔ ꓟ ꓕꓵꓼ ꓪ ꓥ ꓥ꓿ ꓕꓵꓼ ꓪ ꓕꓱ ꓟ ꓗꓪ ꓐꓯˍ ꓟ ꓠꓬ ꓙꓲ-ꓢꓴ ꓐꓴ ꓔꓯ ꓡꓰ ꓬꓰ ꓐꓯˍ ꓖꓳ ꓓꓱ ꓔꓲꓹ ꓖꓶ ꓓꓴ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓖꓳ ꓓꓱ ꓔꓲꓹ ꓖꓶ ꓕꓱ ꓡꓱ ꓐꓯ ꓔ ꓥ ꓥ꓿ ꓖꓳ ꓡꓱ ꓠꓬꓲ ꓖꓳ ꓓꓱ ꓔꓲꓹ ꓖꓶˍ ꓟ ꓕꓱ ꓟ ꓠꓬ ꓕꓵꓼ ꓪ ꓥ ꓢꓲ ꓠꓬꓲ ꓕꓵꓼ ꓪ ꓕꓱ ꓟ ꓬꓰ ꓪꓴꓸ ꓔꓴˍ ꓟ ꓠꓬ 50 ꓠꓬꓲ ꓑꓮꓲ ꓝꓲ ꓓꓴ ꓠꓬꓲꓽ ꓕꓱ ꓗꓪ ꓟ ꓥꓳ ꓥ꓿ ꓮ ꓕꓯ ꓖꓳ ꓓꓱ ꓔꓲꓹ ꓖꓶ ꓐꓯˍ ꓟ ꓕꓱ ꓕꓲ ꓘꓶꓽ ꓦꓲ-ꓡꓲ-ꓥꓳ ꓗꓪ ꓐꓯ ꓔ ꓟ ꓠꓬ ꓐꓹ-ꓕꓲ-ꓣꓳ ꓕꓱ ꓡꓱ ꓐꓯ ꓔ ꓥ꓿ ꓐꓹ-ꓕꓲ-ꓣꓳ ꓐꓯˍ ꓟ ꓕꓱ ꓕꓲ ꓘꓶꓽ ꓠꓬ ꓮꓽ ꓙꓵ ꓔꓯ ꓥꓳꓽ ꓐꓯˍ ꓕꓯ ꓡꓳ ꓗꓶꓸ ꓕꓲ ꓟ ꓗꓪ ꓥ꓾ ꓡꓳ ꓗꓶꓸ ꓕꓲ ꓟ ꓗꓪ ꓮꓸ ꓙꓬ ꓙꓳ꓿ ꓮꓸ ꓙꓬ ꓙꓳ ꓢꓲ ꓕꓲ ꓗꓪ ꓑ ꓑ ꓟ ꓕꓱ ꓡꓱ ꓔꓲꓹ ꓐꓴ ꓔꓯ ꓙꓵꓽ ꓒ ꓡꓰ ꓝꓲˍ ꓟ ꓮ ꓟ ꓔꓯ ꓐ-ꓒ-ꓕꓲ-ꓣꓳ ꓐꓯˍ ꓫꓵ꓿ ꓮ ꓕꓯ ꓞꓳ ꓤ ꓔꓯ ꓐ-ꓒ-ꓕꓲ-ꓣꓳ ꓬꓲ ꓐꓯ ꓥꓳ ꓐꓯ ꓠꓬ ꓞꓳ ꓤ ꓕꓲ ꓟ ꓡꓰ ꓬꓰ ꓠ ꓗꓹ꓿ ꓮꓽ ꓙꓵ ꓮꓸ ꓙꓬ ꓗꓪ ꓔꓵꓸ ꓠ ꓗꓹ ꓫꓵ꓿ ꓕꓲ ꓗꓳꓹ ꓓꓵ ꓮꓸ ꓙꓬ ꓘꓴꓽ ꓗꓪ ꓓꓵ ꓡꓰ ꓠ ꓗꓹ ꓫꓵ꓿ ꓝꓲ ꓓꓴ ꓕꓳ ꓶ 2 ꓕꓱ 41 ꓗꓪˍ ꓟꓲ ꓙꓳˍ ꓥꓳ ꓥ꓿ ꓕꓲ ꓗꓳꓹ ꓓꓵ ꓒ ꓡꓰˍ ꓟ ꓐ-ꓒ-ꓕꓲ-ꓣꓳ ꓥ ꓥ꓿ ꓖꓳ ꓟ ꓑꓶꓸ ꓓꓴ ꓝꓲ ꓓꓴ ꓕꓳ ꓶ 2 ꓕꓱ ꓗꓪ ꓐꓰ ꓕ ꓑꓳꓸ ꓠꓬꓲꓸ ꓠꓬꓲ ꓗꓪ ꓛꓲ ꓝꓮꓲ ꓠꓬꓲ ꓬꓰ-ꓢꓴ ꓝꓮꓲ ꓕꓲ ꓧꓪꓸ ꓡ ꓗꓪ ꓛꓲ ꓮ ꓡꓲ ꓬꓰ ꓠ ꓗꓹ꓿ ꓶꓼ ꓓꓳ ꓫꓱꓹ ꓓꓳ ꓔꓯ ꓙꓲ ꓢꓲ ꓘꓳ ꓣꓴ ꓢꓴ ꓐꓴ ꓔꓯ ꓪꓴ-ꓢ ꓗꓴꓷꓼ ꓗꓪ ꓓꓵꓽ ꓡ ꓢꓴ ꓐꓴ ꓔꓯ ꓗꓳꓹ ꓓꓵ ꓔꓲꓹ ꓖꓶ ꓠ ꓗꓹ ꓥ ꓥ꓿ ꓮ ꓕꓯ ꓗꓳꓹ ꓓꓵ ꓔꓲꓹ ꓗꓷ ꓢꓴ ꓕꓲ ꓪꓽ ꓔꓯ ꓝꓮꓲ ꓕꓲ ꓧꓪꓸ ꓔꓲꓹ ꓟꓽ ꓛꓵ ꓥ꓿ ꓔꓲꓹ ꓟꓽ ꓜꓳꓽ ꓝꓮꓲ ꓕꓲ ꓧꓪꓸ ꓔꓲꓹ ꓠ ꓗꓹ ꓐꓯ ꓠ ꓟꓸ ꓟꓲ ꓗꓪ ꓟꓽ ꓙꓳˍ ꓥ꓿ ꓠꓬꓲꓽ ꓧꓪꓸ ꓔꓲꓹ ꓔꓳ ꓫꓵꓽ ꓠꓬ ꓝꓲ ꓓꓴ ꓕꓳ ꓶ 19 ꓕꓱ ꓗꓪ ꓕꓲ ꓗꓹ ꓐꓯ ꓔ ꓥ ꓥ꓿ ꓝꓲ ꓓꓴ ꓕꓳ ꓶ 19 ꓕꓱ ꓗꓪ ꓠꓬ ꓬꓳ-ꓦ ꓡꓰ ꓔꓲꓹ ꓖꓶ ꓔ ꓟ ꓗꓳꓹ ꓓꓵ ꓔꓲꓹ ꓒ ꓬꓳ-ꓦ ꓡꓰ ꓔꓲꓹ ꓖꓶ ꓔ ꓟ ꓡ ꓞꓳ 12 ꓣꓳ ꓕꓲ ꓜꓴ ꓔꓯ ꓒꓳ-ꓡꓳ ꓡꓰ ꓕꓲ ꓧꓪꓸ ꓔꓲꓹ ꓖꓶˍ ꓠꓴ꓿ ꓮꓸ ꓫꓵ ꓑꓶꓸ ꓓꓴ ꓔꓲꓹ ꓖꓶˍ ꓐꓯ ꓕꓯ ꓪꓽ ꓐꓯˍ ꓟ ꓠꓬ ꓥꓪ ꓠꓴꓽ ꓔꓯ ꓠꓬ ꓬꓳ-ꓦ ꓡꓰ ꓔꓲꓹ ꓔ ꓥ꓾ ꓢꓲꓽ ꓫꓬ ꓟ ꓦ ꓟꓽ ꓟꓶ ꓕꓱ ꓡꓱ ꓐꓯˍ ꓫꓵ꓿ ꓖꓳ ꓡꓱ ꓠꓬꓲ ꓬꓰ-ꓢꓴ ꓟꓲ ꓗꓪ ꓐꓰ ꓬꓰ-ꓢꓴ ꓡꓰ ꓖꓶ ꓔ ꓟ ꓕꓵꓼ ꓪ ꓔꓯ ꓛꓳ ꓢꓲ ꓗꓳꓹ ꓓꓵ ꓔꓲꓹ ꓖꓶ ꓢꓲ ꓠꓬꓲ ꓡꓯꓼ ꓒꓯꓹ ꓚꓰꓹ ꓖꓶ ꓗꓷ ꓠꓬ ꓢꓲꓽ ꓫꓬ ꓟ ꓦ ꓟꓶ ꓡꓰꓳ ꓥ꓿ ꓖꓳ ꓡꓱ ꓠꓬꓲ ꓬꓰ-ꓢꓴ ꓟꓲ ꓗꓪ ꓐꓰ ꓔꓲꓹ ꓔ ꓢꓴ ꓮꓸ ꓙꓬ ꓗꓪ ꓔꓲꓹ ꓓꓵꓽ ꓡꓰ ꓢꓴ ꓠꓬ ꓝꓮꓲ ꓕꓲ ꓧꓪꓸ ꓔꓲꓹ ꓟꓽ ꓛꓵ ꓥ꓿ ꓔꓲꓹ ꓟꓽ ꓜꓳꓽ ꓡꓰ ꓐꓷ ꓐꓯ ꓢꓲ ꓕꓲ ꓧꓪꓸ ꓔꓲꓹ ꓟꓽ ꓠ ꓥ꓿ ꓞꓳ ꓤ ꓦꓵꓻ ꓟꓽ ꓜꓳꓽ ꓡꓰ ꓫꓵꓽ ꓝꓮꓲ ꓕꓲ ꓧꓪꓸ ꓦꓵꓻ ꓠ ꓦꓵꓻ ꓟꓽ ꓠ ꓥ꓿ ꓟꓲ ꓠꓯ ꓗꓪ ꓦꓵꓻ ꓓꓵꓽ ꓡ ꓟ ꓟꓲ ꓕꓲ ꓧꓪꓸ ꓡꓰ ꓦꓵꓻ ꓠ ꓥꓳ꓿ ꓜꓳꓽ ꓟꓽ ꓜꓳꓽ ꓡꓰ ꓖꓳ ꓕꓲ ꓧꓪꓸ ꓡꓰ ꓥꓳ꓿ ꓪꓴ-ꓢ ꓗꓴꓷꓼ ꓗꓪ ꓦꓵꓻ ꓓꓵꓽ ꓡꓰ ꓟ ꓟꓲ ꓬꓰ-ꓢꓴ ꓙꓲ-ꓢꓴ ꓟꓲ ꓗꓪ ꓐꓰ ꓗꓳꓹ ꓓꓵ ꓔꓲꓹ ꓟ ꓟꓲ ꓕꓲ ꓧꓪꓸ ꓡꓰ ꓥꓳ꓿ ꓮꓸ ꓙꓵ ꓗꓪ ꓔꓲꓹ ꓓꓵꓽ ꓡꓰ ꓠ ꓗꓹ꓾ ꓬꓰ-ꓢꓴ ꓔꓯ ꓙꓲ ꓠ ꓗꓹ꓾ ꓠꓲꓹ ꓟ ꓡꓶꓸ ꓠ ꓗꓹ꓾ ꓟꓴꓽ ꓗꓪ ꓑ ꓫꓬꓼ ꓡꓰ ꓐꓰ ꓞꓳ ꓙꓳ ꓠ ꓗꓹ ꓥ꓿ ꓖꓳ ꓡꓱ ꓠꓬꓲ 50 ꓠꓬꓲ ꓖꓳ ꓟ ꓠꓯꓸꓼ ꓗꓪ ꓠꓬ ꓢꓲꓽ ꓫꓬ ꓟ ꓦ ꓟꓲ ꓡ ꓗꓷꓳ꓾ ꓶꓼ ꓓꓳ ꓫꓱꓹ ꓓꓳ ꓟꓲ ꓚ ꓪꓴꓸ ꓔꓴ ꓗꓷꓳ꓾ ꓙꓲ-ꓢꓴ ꓕꓵꓼ ꓪ ꓔꓯ ꓛꓳ ꓢꓲ ꓗꓳꓹ ꓓꓵ ꓟꓲ ꓔꓲꓹ ꓪꓴꓸ ꓔꓴ ꓗꓷꓳ꓿ ꓖꓳ ꓟ ꓠꓬ ꓙꓲ-ꓣꓴ-ꓢ-ꓡꓱ ꓗꓪ ꓥꓳ꓾ ꓬꓴ-ꓔ ꓡ ꓞꓳ ꓗꓳ ꓡꓳ ꓗꓪ ꓥꓳ ꓥ꓿ ꓐꓶꓽ ꓞꓳ ꓟꓽ ꓚꓬ ꓢꓰꓽ꓿ ꓝꓲ ꓓꓴ ꓕꓳ ꓶ 6 ꓕꓱ 1 ꓝꓲꓸ ꓗꓪ ꓕꓱ ꓡꓱ ꓐꓯ ꓔ ꓥ꓿ ꓮ ꓡꓲꓳ ꓐꓯ ꓠꓬ ꓦꓲ-ꓡꓲ ꓟꓶꓽ ꓛꓵꓽ ꓐꓴ ꓕꓱ ꓡꓱ ꓐꓯ ꓔ ꓥ ꓟꓶ ꓛꓲ꓿ ꓦꓲ-ꓡꓲ ꓟꓶ ꓛꓲ ꓐꓴ ꓗꓳ ꓡꓳ ꓗꓪ ꓘꓶꓻ ꓡꓶꓽ ꓓꓴ ꓓꓳ ꓡ ꓢꓲ ꓠꓬꓲ ꓮꓸ ꓫꓵ ꓬꓰˍ ꓐꓯˍ ꓟꓶ ꓛꓲ ꓙ ꓛꓲ ꓔꓲ ꓕꓲ ꓜꓴꓻ ꓟ ꓔꓯ ꓔꓱꓹ ꓠꓬꓲ ꓢꓴ ꓟꓬꓱꓽ ꓙ ꓢꓴ ꓫꓵꓽ ꓣꓳ ꓢꓴ ꓠ ꓗꓷ ꓡꓰꓳ꓿ ꓕꓱ ꓡꓱ ꓐꓯ ꓔ ꓥ꓿ ꓦꓲ-ꓡꓲ ꓟꓶꓽ ꓛꓵꓽ ꓐꓯˍ ꓟ ꓠꓬ ꓮ ꓡꓲ ꓫꓵꓽ ꓔꓯ ꓐꓯ ꓔꓬ꓿ ꓠꓴ ꓪꓽ ꓮ ꓡꓲ ꓓꓵꓽ ꓙ꓿ ꓦꓲ-ꓡꓲ ꓡ ꓞꓳ ꓔꓯ ꓐꓯ ꓫꓵꓽ ꓟꓽ ꓥ ꓥ꓿ ꓮ ꓣꓳ ꓠꓬ ꓕꓱ ꓟ ꓠꓬ ꓦꓲ-ꓡꓲ ꓟꓶꓽ ꓛꓵꓽ ꓐꓯ ꓠꓬ ꓦꓲ-ꓡꓲ ꓡ ꓞꓳ ꓟꓶꓽ ꓛꓵꓽ ꓓꓳ ꓡꓰ ꓫꓵꓽ ꓕꓱ ꓡꓱ ꓓꓵꓽ ꓙ ꓓꓴ ꓙꓳˍ ꓥ꓿ ꓖꓳ ꓡꓱ ꓟꓲ ꓦꓲ-ꓡꓲ ꓟꓶꓽ ꓛꓵꓽ ꓐꓯˍ ꓟ ꓠꓬ ꓦꓲ-ꓡꓲ ꓥꓳꓽ ꓫꓸ ꓕꓱ ꓢꓴ ꓟꓶꓽ ꓛꓵꓽ ꓟ ꓐꓴ ꓔꓯ ꓐꓯ ꓫꓵꓽ꓿ ꓔꓯ ꓥꓳꓽ ꓐꓯ ꓕꓯ ꓠꓬꓲꓸ ꓠꓬꓲ ꓣꓳ ꓡꓲ ꓢꓴ ꓥ ꓢꓲ ꓠꓬꓲ ꓔꓯ ꓪ ꓛꓲ ꓟꓽ ꓗꓪ ꓦꓵꓻ ꓡ ꓢꓲ ꓠꓬꓲ ꓕꓯ ꓒ ꓗꓳ ꓡꓳ ꓗꓪ ꓔꓬ ꓢꓲ ꓪꓴꓽ ꓡ ꓕꓯ ꓮꓸ ꓫꓵ ꓥꓳꓽ ꓕꓱ ꓔꓬ꓾ ꓕꓯ ꓥꓳꓽ ꓕꓱ ꓔꓬ꓾ ꓕꓯ ꓒ ꓥ ꓟꓽ ꓥ꓾ ꓕꓯ ꓥꓳꓽ ꓕꓱ ꓕꓯ ꓒ ꓟꓽ ꓥ꓾ ꓡꓲ ꓢꓴ ꓔꓯ ꓥꓳ꓿ ꓪꓴꓸ ꓡꓰ ꓟꓲ ꓡꓲ ꓢꓴ ꓥꓳꓽ ꓟꓽ ꓕꓱ ꓕꓯ ꓥꓳꓽ ꓕꓱ ꓔꓬ ꓫꓵꓽ꓿ ꓔꓯ ꓗꓪ ꓦꓲ-ꓡꓲ ꓟꓶꓽ ꓛꓵꓽ ꓐꓯ ꓕꓲ ꓧꓳꓽ ꓟ ꓟꓲ ꓦꓲ-ꓡꓲ ꓥꓳꓽ ꓫꓸ ꓕꓱ ꓢꓴ ꓟꓶꓽ ꓛꓵꓽ ꓟ ꓔꓯ ꓕꓲ ꓧꓳꓽ ꓟ ꓔꓯ ꓐꓯ ꓫꓵꓽ꓿ ꓬꓴ-ꓔ ꓡ ꓞꓳ ꓥ ꓫꓵꓽ꓾ ꓬꓴ-ꓔ ꓢꓴ ꓗꓪ ꓓꓵꓽ ꓔ ꓢꓴ ꓥ ꓫꓵꓽ꓿ ꓖꓳ ꓡꓱ ꓟꓲ ꓦꓲ-ꓡꓲ ꓥꓳꓽ ꓫꓸ ꓕꓱ ꓢꓴ ꓥ ꓫꓵꓽ꓿ ꓕꓱ ꓕꓲ ꓧꓳꓽ ꓟ ꓔꓯ ꓔꓱꓹ ꓠꓬꓲ ꓙ ꓢꓴ ꓕꓲ ꓧꓳꓽ ꓢꓲ ꓠ ꓗꓷ ꓡꓰꓳ ꓓꓴ꓿ ꓖꓳ ꓡꓱ ꓠꓬ ꓮꓸ ꓫꓵ ꓑꓶꓸ ꓓꓴ ꓥ ꓐꓯ ꓕꓯ ꓦꓲ-ꓡꓲ ꓥꓳꓽ ꓫꓸ ꓕꓱ ꓟ ꓕꓱ ꓟ ꓠꓬ ꓮꓸ ꓫꓵ ꓑꓶꓸ ꓓꓴ ꓕꓱ ꓗꓷ ꓡꓰ ꓐꓯ ꓕꓯ ꓬꓲ-ꓡꓲ-ꓢ-ꓓ ꓡꓰ ꓒ ꓫꓬ ꓗꓴꓷꓼ ꓔꓯ ꓓꓶꓽ ꓧꓪꓸ ꓡꓰ ꓕꓯ ꓬꓲ ꓡꓰ ꓓꓶꓽ ꓧꓪꓸ ꓡꓰ ꓟ ꓟꓵꓽ ꓮ ꓡꓲ ꓕꓲ ꓟꓵꓽ ꓗꓪ ꓥ ꓟꓲ ꓦꓲ-ꓡꓲ ꓥꓳꓽ ꓡꓲ ꓔ ꓢꓴ ꓤ ꓬꓲ ꓦꓲ-ꓡꓲ ꓥꓳꓽ ꓢꓷꓸ ꓠ ꓗꓹ꓾ ꓦꓲ-ꓡꓲ ꓕꓳ ꓶ ꓐꓳ ꓗꓴꓸ ꓠ ꓗꓹ꓿ ꓮ ꓕꓯ ꓣꓳ ꓟ ꓗꓴꓷꓼ ꓓꓳ ꓡ ꓕꓽ ꓟꓲ ꓮꓸ ꓫꓵ ꓥꓳꓽ ꓫꓸ ꓕꓱ ꓔꓬ꓾ ꓦꓲ-ꓡꓲ ꓥꓳꓽ ꓟ ꓫꓸ ꓕꓱ ꓔꓬ ꓫꓵꓽ꓿ ꓪꓴꓸ ꓡꓰ ꓠꓬꓲ ꓦꓲ-ꓡꓲ ꓥꓳꓽ ꓫꓸ ꓕꓱ ꓢꓴ ꓕꓱ ꓕꓲ ꓧꓳꓽ ꓠꓬ ꓬꓴ-ꓔ ꓡ ꓞꓳ꓾ ꓬꓲ-ꓢꓷ-ꓡꓰ ꓡ ꓞꓳ ꓟꓲ ꓬꓲ-ꓢꓷ-ꓡꓰ ꓥꓳꓽ ꓫꓸ ꓕꓱ ꓟꓽ ꓗꓴꓸ ꓡꓰ ꓫꓵꓽ ꓡ ꓞꓳ ꓕꓲ ꓧꓳꓽ ꓥ ꓥ꓿ ꓠꓬꓲꓸ ꓠꓬꓲ ꓘꓪꓽ ꓒꓴ ꓟꓵꓽ ꓗꓪ ꓬꓴ-ꓔ ꓡ ꓞꓳ꓾ ꓬꓲ-ꓢꓷ-ꓡꓰ ꓡ ꓞꓳ ꓮꓽ ꓟꓬꓹ ꓙꓳ ꓥ ꓥ꓿ ꓜꓲꓼ ꓦꓲ ꓗꓪ ꓪꓴꓸ ꓓꓵ ꓕꓱꓼ ꓔꓱꓹ ꓫꓵꓽ ꓮꓽ ꓟꓬꓹ ꓙꓳ꓿ ꓬꓲ ꓪꓽ ꓜꓲꓼ ꓦꓲ ꓗꓪ ꓕꓲ ꓧꓪꓹ ꓙꓰ ꓕꓯ ꓢꓲꓽ ꓫꓬ ꓕꓳ ꓶ ꓬꓲ ꓪꓽ ꓔꓯ ꓟ ꓖꓳ ꓟ ꓔꓯ ꓡꓰ ꓡꓳꓸ ꓠꓬꓲ ꓗꓷ ꓕꓯ ꓧꓪ ꓒꓴ ꓕꓳ ꓶ ꓝꓳꓹ ꓐꓳ ꓔ ꓵ ꓠꓬ ꓵ ꓕꓽ ꓠꓬ ꓦꓲ ꓐꓬꓱ ꓡ ꓞꓳ ꓬꓲ ꓢꓯꓼ ꓓꓳ ꓡ ꓠ ꓬꓲ ꓝꓳꓽ ꓟ ꓠꓬ ꓧꓪ ꓒꓴ ꓥꓪ ꓐꓳ ꓔ ꓫꓵ꓿ ꓮ ꓡꓲ ꓢꓴ ꓕꓱ ꓡꓱ ꓗꓷ ꓡꓰ ꓥ ꓐꓯ ꓕꓯ ꓖꓳ ꓗꓪ ꓜꓲꓼ ꓦꓲ ꓗꓪ ꓪꓴꓸ ꓓꓵ ꓕꓱ ꓔꓯ ꓕꓲ ꓜꓴ ꓟ ꓟꓬꓽ ꓠꓬꓲ ꓟ ꓠꓬ ꓦꓲ ꓐꓬꓱ ꓥꓳꓽ ꓵ ꓟꓽ ꓗꓴꓸ꓾ ꓫꓸ ꓕꓱ ꓟꓽ ꓗꓴꓸ꓿ ꓖꓳ ꓡꓱ ꓠꓬ ꓬꓲ ꓢꓯꓼ ꓬꓲ ꓢꓯꓼ ꓟ ꓧꓪꓽ ꓒꓴ ꓕꓳ ꓶ ꓞꓳꓹ ꓚꓳ ꓐꓳ ꓢꓲ ꓬꓲ ꓪꓽ ꓬꓲ ꓢꓯꓼ ꓓꓳ ꓠ ꓱꓽ ꓗꓴꓸ ꓠ ꓖꓳ ꓡꓱ ꓫꓬꓹ ꓗꓷ ꓔ ꓫꓵꓽ꓿ ꓬꓲ ꓕꓱ ꓗꓷ ꓧꓪꓽ ꓒꓴ ꓥꓳꓽ ꓢꓲ ꓕꓱ ꓔꓬ ꓫꓵꓽ꓿ ꓖꓳ ꓡꓱ ꓟꓲ ꓬꓴ-ꓔ ꓡ ꓞꓳ ꓥ ꓫꓵꓽ꓿ ꓬꓲ ꓪꓽ ꓚꓲ ꓛꓬ ꓥꓳꓽ ꓟꓽ ꓢꓷꓸ ꓡꓰ ꓫꓵꓽ꓿ ꓮ ꓟꓶ ꓔꓱ ꓗꓪ ꓦꓲ ꓡꓲ ꓟꓶꓽ ꓛꓲ ꓐꓴˍ ꓟꓲ ꓖꓳ ꓡꓱ ꓗꓷ ꓡꓰ ꓟ ꓡ ꓞꓳ ꓥ ꓥ꓿ ꓟ-ꓕꓲ-ꓔꓴ 28 ꓕꓱ ꓥ꓾ 28 ꓕꓱ 12 ꓗꓪ ꓐꓰ 18 ꓗꓪ ꓙꓲ-ꓢꓴ ꓡꓰ ꓘꓴ ꓜꓲ ꓞꓳ ꓔꓯ ꓕꓵꓼ ꓪ ꓖꓶ ꓔ ꓟ ꓠꓬ ꓠꓬꓲꓽ ꓘꓶꓽ꓾ ꓠꓬꓲꓽ ꓘꓶꓽ ꓕꓱ ꓡꓱ ꓙꓳˍ ꓥ ꓥ꓿ ꓬꓲ ꓐꓴ ꓕꓲ ꓘꓶꓽ ꓟ ꓠꓬ ꓢꓲ ꓤ ꓬꓰ ꓝꓲ ꓐꓯˍ ꓟ ꓕꓲ ꓘꓶꓽ꓿ ꓝꓮꓲ ꓕꓲ ꓘꓶꓽ ꓠꓬ ꓢꓲ ꓤ ꓬꓰ ꓝꓲ ꓐꓯˍ ꓟ ꓕꓱ ꓕꓲ ꓘꓶꓽ ꓠꓯꓸꓼ ꓗꓪ ꓠꓬ ꓶꓼ ꓓꓳ ꓫꓱꓹ ꓓꓳ ꓚ ꓬꓰˍ ꓟ ꓟꓲ ꓕꓱ ꓢ ꓥ ꓥ꓿ ꓕꓲ ꓟꓵꓽ ꓕꓲ ꓟꓵꓽ ꓗꓪ ꓙꓰ ꓢꓲ ꓶꓼ ꓓꓳ ꓫꓱꓹ ꓓꓳ ꓞꓳ ꓫꓵꓽ ꓞꓳ ꓙꓲꓽ ꓔꓯ ꓚ ꓟꓸ ꓖꓶ꓿ ꓶꓼ ꓓꓳ ꓫꓱꓹ ꓓꓳ ꓬꓰ-ꓢꓴ ꓬꓲ ꓓꓳ ꓶꓼ ꓥꓳꓽ ꓫꓱꓹ ꓥꓳꓽ ꓕꓱ ꓟ ꓔꓯ ꓙꓵꓻ ꓢꓲ ꓠꓬꓲ ꓘꓳ ꓣꓴ ꓢꓲ ꓠꓲꓹ ꓟ ꓡꓶꓸ ꓗꓷ ꓢꓲ ꓠꓬꓲ ꓓꓵꓽ ꓙꓽ ꓒꓳꓹ ꓡꓰ ꓡ ꓢꓲ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓖꓳ ꓓꓱ ꓔꓲꓹ ꓗꓷ ꓢꓴ ꓕꓱ ꓕꓲ ꓧꓳꓽ ꓔꓯ ꓐꓯ ꓫꓵꓽ ꓥꓳ ꓥ꓿ ꓖꓳ ꓡꓱ ꓠꓬꓲ ꓖꓳ ꓓꓱ ꓔꓲꓹ ꓗꓷ ꓢꓴ ꓕꓱ ꓕꓲ ꓧꓳꓽ ꓠꓬ ꓢꓲ ꓤ ꓒꓬꓱꓼ ꓡ ꓠ ꓗꓹ꓿ ꓮ ꓕꓯ ꓖꓳ ꓓꓱ ꓔꓲꓹ ꓗꓷ ꓔꓲ ꓖ ꓢꓲ ꓤ ꓒꓬꓱꓼ ꓡꓳ ꓫꓵꓽ ꓟꓽ ꓥ꓿ ꓢꓲ ꓤ ꓒꓬꓱꓼ ꓡ ꓠꓹ ꓟ ꓠꓬ ꓶꓼ ꓓꓳ ꓫꓱꓹ ꓓꓳ ꓑ ꓙꓽ ꓙꓵꓻ ꓠꓲꓹ ꓟ ꓡꓶꓸ ꓖꓳ ꓓꓱ ꓔꓲꓹ ꓕꓱ ꓡꓱ ꓕꓯ ꓦ ꓡꓱ ꓢꓴ ꓕꓲ ꓣꓳ ꓒꓬꓱꓼ ꓡ ꓫꓵꓽ꓿ ꓦ ꓡꓱ ꓢꓴ ꓕꓲ ꓣꓳ ꓢꓲ ꓤ ꓒꓬꓱꓼ ꓡ ꓠ ꓗꓹ꓿ ꓖꓳ ꓓꓱ ꓔꓲꓹ ꓟ ꓕꓱ ꓟ ꓠꓬ ꓬꓰ-ꓢꓴ ꓐꓰ ꓕꓲ ꓪꓺꓼ ꓫꓵꓻ ꓗꓷꓳ꓾ ꓬꓰ-ꓢꓴ ꓐꓰ ꓕꓲ ꓪꓺꓼ ꓔꓵꓸ ꓗꓷꓳ꓾ ꓬꓰ-ꓢꓴ ꓐꓰ ꓕꓲ ꓪꓺꓼ ꓢꓯꓸ ꓡꓺꓳ ꓐꓯˍ ꓟ ꓬꓲ ꓢꓷꓸ ꓡꓰ ꓓꓴ ꓥ ꓥ꓿ ꓣꓳ-ꓟ ꓕꓳ ꓶ 6 ꓕꓱ 3 ꓝꓲꓸ ꓐꓰ 4 ꓝꓲꓸ ꓗꓪ ꓖꓳ ꓡꓱ ꓐꓯ ꓔ ꓥ ꓥ꓿ ꓖꓳ ꓡꓱ ꓠꓬ ꓖꓳ ꓓꓱ ꓔꓲꓹ ꓟ ꓕꓱ ꓟ ꓠꓬ ꓦ ꓕꓲ ꓒꓳꓹ ꓗꓪ ꓫꓬꓹ ꓦꓵˍ ꓟ ꓢꓷꓸ ꓡꓰ ꓓꓴ꓾ ꓝꓴꓲ ꓞꓲꓽ ꓫꓬꓻ ꓡꓰˍ ꓟ ꓙꓲ-ꓢꓴ ꓬꓲ ꓒꓬꓱꓽ ꓑꓶꓸ ꓡꓰˍ ꓟ ꓢꓷꓸ ꓡꓰ ꓓꓴ ꓥ ꓢꓲ ꓠꓬꓲ ꓞꓳ ꓙꓳ ꓚꓱꓹ ꓫꓵꓼ ꓗꓪ ꓫꓱꓽ ꓪꓴꓸ ꓔꓴˍ ꓥꓳ ꓐꓯˍ ꓟ ꓢꓷꓸ ꓡꓰ ꓓꓴ ꓥ ꓥ꓿ ꓧꓶꓸ ꓕꓯ ꓟꓽ ꓦ ꓡꓱ ꓕꓯ ꓞꓳ ꓙꓳ ꓗꓷ ꓟ ꓬꓲ ꓚꓱꓹ ꓕꓱ ꓟ ꓡꓳ ꓩꓴ ꓗꓷ ꓢꓲ ꓠꓬꓲ ꓢꓲꓽ ꓫꓬ ꓕꓳ ꓶ ꓗꓪ ꓙꓳˍ ꓟ ꓬꓰ-ꓢꓴ ꓡꓰ ꓟꓸ ꓖꓶ ꓔ ꓟ ꓞꓳ ꓙꓳ ꓚꓱꓹ ꓫꓵꓼ ꓕꓱ ꓟ ꓗꓪ ꓫꓱꓽˍ ꓥꓳ ꓕꓱ ꓡꓱ ꓐꓯˍ ꓟ ꓬꓲ ꓢꓷꓸ ꓡꓰ ꓓꓴ ꓥ ꓥ꓿ ꓕꓱ ꓡꓱ ꓬꓰ ꓗꓷ ꓫꓵꓽ ꓕꓲ ꓪꓽ ꓖꓳ ꓓꓱ ꓔꓲꓹ ꓗꓷ ꓫꓵꓽ ꓕꓲ ꓪꓽ ꓠꓬ ꓢꓲ ꓤ ꓒꓬꓱꓼ ꓡ ꓠꓹ ꓟ ꓡꓰ ꓢꓲ ꓠ ꓗꓹ 20 ꓝꓲꓸ ꓗꓪ ꓐꓯ ꓔ ꓥ ꓥ꓿ ꓕꓵꓼ ꓪ ꓒꓵꓽ ꓛꓳ ꓗꓴꓸ ꓠꓹ ꓟ ꓟꓸ ꓖꓶ ꓕꓱ ꓡꓱ ꓐꓯ ꓔ ꓫꓵꓽ꓿ ꓮꓽ ꓟ ꓔꓯ ꓟꓸ ꓖꓶ ꓐꓱ ꓫꓵꓽ ꓥ꓿ ꓦ ꓡꓱ ꓡ ꓢꓴ ꓖꓳ ꓓꓱ ꓔꓲꓹ ꓗꓷ ꓢꓴ ꓬꓲ ꓫꓵꓼ ꓚꓱꓹ ꓗꓪ ꓫꓱꓽ ꓠꓹ ꓟ ꓖꓳ ꓕꓲ ꓧꓳꓽ ꓔꓯ ꓬꓲ ꓫꓵꓼ ꓚꓱꓹ ꓗꓪ ꓫꓱꓽ ꓗꓴꓸ ꓠꓹ ꓟ ꓙꓲ-ꓢꓴ ꓒꓬꓱꓽ ꓑꓶꓸ ꓡꓰˍ ꓟ ꓚꓱꓹ ꓗꓪ ꓞꓳ ꓙꓳ ꓗꓴꓸ ꓠꓹ ꓟ ꓙꓲ-ꓢꓴ ꓡꓰ ꓐꓯ ꓔ ꓟ ꓕꓵꓼ ꓪ ꓟꓸ ꓖꓶ ꓕꓱ ꓡꓱ ꓐꓯ ꓫꓵꓽ ꓥꓳ ꓥ꓿ ꓕꓱ ꓟ ꓑꓶꓸ ꓓꓴ ཙꓲ ꓓꓴ ꓕꓳ ꓶ 2 ꓕꓱ 42 ꓝꓲꓸ ꓗꓪ ꓬꓲ ꓪꓴꓸ ꓕꓽ ꓟ ꓦ ꓡꓱ ꓢꓴ ꓐꓴ ꓠꓬ ꓪꓴ-ꓢ ꓐꓯ ꓘꓶ ꓕꓶꓻ ꓕꓶꓻ ꓡꓰ ꓢꓳ ꓔꓬ ꓙꓳ꓿ ཙꓲ ꓓꓴ ꓐꓴˍ ꓟꓲ ꓕꓶꓻ ꓕꓶꓻ ꓡꓰ ꓟꓸ ꓖꓶˍ ꓙꓳ꓿ ꓦ ꓡꓱ ꓢꓴ ꓐꓴˍ ꓟꓲ ꓕꓶꓻ ꓕꓶꓻ ꓡꓰ ꓢꓳ ꓔꓬ ꓙꓳ꓿ ꓕꓱ ꓟ ꓠꓬ ꓪꓴ-ꓢ ꓕꓵꓼ ꓪ ꓥ ꓥ꓿ ꓮꓽ ꓘꓶꓸ ꓣꓳ ꓚꓬꓸ ꓟ ꓕꓲ ꓕꓳꓼ ꓥ ꓥ꓿ ꓖꓳ ꓓꓱ ꓔꓲꓹ ꓔ ꓗꓪ ꓛꓲ ꓠꓬ ꓦ ꓡꓱ ꓢꓴ ꓕꓲ ꓣꓳ ꓒꓬꓱꓼ ꓡ ꓟ ꓡꓰ ꓥ꓿ ꓒꓬꓱꓼ ꓡ ꓗꓷ ꓢꓴ ꓕꓱ ꓕꓲ ꓪꓽ ꓦ ꓗꓪ ꓪꓴꓽ ꓡ ꓠ ꓗꓹ꓾ ꓪꓴ-ꓢ ꓐꓯ ꓘꓶ ꓢꓷꓸ ꓠ ꓗꓹ꓾ ꓪꓴ-ꓢ ꓐꓯ ꓘꓶ ꓛꓳ ꓗꓴꓸ ꓠ ꓗꓹ꓾ ꓢꓷꓸ ꓡ ꓠꓹ ꓟ ꓛꓳ ꓗꓴꓸ ꓠꓹ ꓟ ꓕꓱ ꓕꓲ ꓕꓳꓼ ꓠꓬ ꓮꓽ ꓘꓶꓸ ꓣꓳ ꓚꓬꓸ ꓫꓵꓽ ꓥ ꓥ꓿ ꓦ ꓡꓱ ꓕꓲ ꓖꓼ ꓕꓱ ꓡꓯꓼ ꓗꓷ ꓔ ꓠꓬ ꓤ ꓠꓱ ꓕꓲ ꓣꓳ ꓦꓵꓻ ꓡ ꓢꓲ ꓠꓬꓲ ꓮꓽ ꓚꓵꓹ ꓟꓽ ꓖꓶ ꓛꓲ꓾ ꓜꓻ ꓟꓽ ꓖꓶ ꓜꓽ꓿ ꓕꓱ ꓡꓯꓼ ꓡꓳ ꓗꓷ ꓔ ꓟ ꓔꓯ ꓫꓱꓸ ꓫꓵꓽ ꓪꓴꓽ ꓡ ꓟꓽ ꓗꓴꓸ ꓥ꓾ ꓜꓽ ꓠ ꓓꓳ ꓠ ꓗꓹ ꓫꓵꓽ ꓪꓴꓽ ꓡ ꓠꓹ ꓟ ꓐꓱ ꓶ꓿ ꓕꓱ ꓟ ꓑꓶꓸ ꓓꓴ 1 ꓒꓲ-ꓕꓱ 2 ꓕꓱ 2 ꓝꓲꓸ ꓗꓪ ꓒꓲ-ꓕꓱ ꓡꓰ ꓕꓱ ꓡꓱ ꓐꓯ ꓔ ꓥ꓿ ꓦ ꓡꓱ ꓢꓴ ꓐꓴ ꓔꓯ ꓐꓯ ꓔ ꓟ ꓥ꓿ ꓕꓱ ꓡꓱ ꓐꓯ ꓔ ꓥ꓿ ꓞꓳ ꓫꓵꓽ ꓤ ꓡꓰ ꓐꓰ ꓟꓽ ꓙꓲ ꓟ ꓟꓽ ꓦꓵꓹ ꓞꓹ ꓟ ꓦ ꓗꓪ ꓟ ꓮꓽ ꓚꓵꓹ ꓔꓯ ꓢꓲꓼ ꓢꓴ ꓬꓲ꓿ ꓕꓱ ꓡꓱ ꓬꓰ ꓠꓬ ꓠꓴ ꓪꓽ ꓠꓽ ꓢꓯꓼ ꓟꓬ ꓝꓸ ꓟꓶˍ ꓟ ꓣꓱꓽ ꓛꓰ ꓗꓪ ꓪꓴꓽ ꓡ ꓥꓳ꓿ ꓮꓸ ꓫꓵ ꓗꓪ ꓪꓴꓽ ꓡ ꓐꓯˍ꓾ ꓢꓯꓼ ꓟꓬ ꓝꓸ ꓟꓶˍ ꓟ ꓣꓱꓽ ꓛꓰ ꓗꓪ ꓪꓴꓽ ꓡ ꓣꓳ꓿ ꓦ ꓗꓪ ꓟ ꓮꓽ ꓚꓵꓹ ꓚꓵꓹ ꓔꓯ ꓢꓲꓼ ꓢꓴ ꓠꓬ ꓮꓽ ꓚꓵꓹ ꓕꓱ ꓟ ꓪ ꓜꓽ ꓡꓰ ꓪ ꓓꓳ ꓡꓰ ꓔꓯ ꓢꓯꓼ ꓟꓬ ꓝꓸ ꓟꓶˍ ꓟ ꓚꓱꓹ ꓗꓪ ꓪꓴꓽ ꓡ ꓥ ꓕꓱ ꓡꓱ ꓐꓯ ꓫꓵ꓿ ꓖꓳ ꓡꓱ ꓠꓬꓲ ꓥꓪ ꓠꓬ ꓢꓯꓼ ꓟꓬ ꓝꓸ ꓟꓶ ꓡꓰꓳ꓾ ꓮꓸ ꓫꓵˍ ꓟꓲ ꓬꓰ ꓓꓻˍ ꓡꓳ꓿ ꓥꓪ ꓝꓴꓲ ꓮꓽ ꓙꓵˍ ꓟꓲ ꓫꓬꓻ ꓡꓰꓳ꓿ ꓮ ꓟꓶ ꓥꓪ ꓫꓬꓹ ꓬꓰ ꓟꓽ ꓛꓵꓽ꓾ ꓥꓪ ꓬꓰ ꓠ ꓗꓹ ꓟ ꓮꓽ ꓙꓵ ꓬꓰ-ꓢꓴ ꓡꓰ ꓬꓰ ꓗꓷꓳ꓿ ꓕꓱ ꓡꓱ ꓐꓯ ꓔ ꓟꓸ ꓟꓲ ꓕꓱ ꓟ ꓗꓪ ꓟꓽ ꓐꓯ ꓔ ꓥ꓿ ꓪꓴꓽ ꓡ ꓠ ꓗꓹ ꓙꓳ꓿ ꓫꓬꓹ ꓦꓵ ꓗꓷ ꓢꓴ ꓕꓲ ꓣꓳ꓾ ꓗꓳ ꓓꓱ ꓔꓲꓹ ꓗꓷ ꓢꓴ ꓕꓲ ꓣꓳ꓾ ꓪꓴꓽ ꓡ ꓠ ꓗꓹ꓿ ꓮ ꓟꓶ ꓧꓪꓽ ꓕꓲ ꓒꓳꓹ ꓗꓪ ꓐꓯ ꓕꓯ ꓡ ꓞꓳ ꓠꓬ ꓬꓲ ꓪꓴꓸ ꓕꓯ ꓮꓽ ꓚꓵꓹ ꓛꓬ ꓥꓳ꓾ ꓬꓲ ꓟꓹ ꓟ ꓮꓽ ꓚꓵꓹ ꓛꓬ ꓥꓳ꓿ ꓗꓸ ꓠꓯꓸ ꓠꓬ ꓜꓽ ꓓꓴ ꓜꓽˍ ꓥꓳ꓿ ꓜꓽ ꓗꓷ ꓢꓲ ꓠꓬꓲ ꓢꓯꓼ ꓙꓳ ꓡ꓾ ꓪꓴꓽ ꓡ꓾ ꓪꓴꓽ ꓡ ꓗꓸ ꓠꓯꓸ ꓠꓬ ꓬꓲ ꓟꓹ ꓟ ꓡꓰ ꓐꓰ ꓬꓲ ꓐꓹ ꓐ ꓡꓰ ꓐꓰ ꓬꓲ ꓚꓲ ꓛꓬ ꓢꓯꓼ ꓕꓵꓼ ꓗꓴꓸ ꓡ ꓟꓬꓱꓽ ꓬꓰ ꓗꓴꓸ ꓡ ꓥ ꓥ꓿ ꓦ ꓗꓪ ꓟꓲ ꓖꓳ ꓡꓱ ꓒꓬꓱꓼ ꓡ ꓠ ꓗꓹ ꓫꓵꓽ꓿ ꓮ ꓕꓯꓽ ꓟꓲ ꓮꓽ ꓚꓵꓹ ꓖꓶ ꓓꓳ꓾ ꓮ ꓕꓯꓽ ꓟꓲ ꓮꓽ ꓚꓵꓹ ꓖꓶ ꓓꓳ ꓕꓱ ꓡꓱ ꓬꓰ ꓠ ꓟꓽ ꓗꓹ ꓫꓵꓽ꓿ ꓦ ꓗꓪ ꓬꓲ ꓪꓴꓸ ꓕꓯ ꓠꓬ ꓮꓽ ꓚꓵꓹ ꓛꓲꓼ ꓢꓴ ꓔꓯ ꓫꓱꓸ ꓔ꓿ ꓬꓲ ꓟꓹ ꓟ ꓡꓰ ꓮꓽ ꓚꓵꓹ ꓚꓵ ꓛꓲꓼ ꓝꓲ ꓠ ꓗꓹ ꓙꓳ꓿ ꓮꓽ ꓚꓵꓹ ꓚꓵ ꓐꓯ ꓕꓯ ꓠꓬ ꓪꓴ-ꓢ ꓐꓯ ꓘꓶꓽ ꓚꓵ ꓔꓯ ꓐꓯ ꓔꓬ ꓥ꓿ ꓮ ꓟꓶ ꓠꓬꓲꓸ ꓠꓬꓲ ꓟ ꓦꓬꓼ ꓠꓬꓲ ꓗꓪ ꓠꓬ ꓮꓸ ꓠꓬꓲ ꓮꓸ ꓚꓵꓹ ꓓꓳ ꓢꓴ꓾ ꓮꓸ ꓚꓵꓹ ꓧꓶꓽ ꓓꓳ ꓢꓴ ꓤ ꓠꓱ ꓮꓽ ꓘꓶꓸ ꓙꓳ ꓥ ꓥ꓿ ꓖꓳ ꓟ ꓠꓬ ꓬꓲ ꓟꓹ ꓟ ꓮꓽ ꓚꓵꓹ ꓔꓯ ꓟꓽ ꓫꓱꓸ ꓙꓳ꓿ ꓙꓲ ꓔꓲ ꓗꓪ ꓪꓴꓽ ꓖꓶ ꓔꓬ ꓟ ꓮꓽ ꓚꓵꓹ ꓖꓳ ꓟ ꓓꓳ ꓢꓲ ꓪꓴꓽ ꓡ ꓢꓴ ꓠꓬ ꓬꓲ ꓟꓹ ꓟ ꓔꓯ ꓮꓽ ꓘꓶꓸ ꓟꓽ ꓙꓽ ꓗꓳ ꓙꓳ꓾ ꓟꓽ ꓠꓲꓹ ꓥꓳ ꓙꓳ꓿ ꓖꓳ ꓡꓱ ꓟꓲ ꓞꓲ ꓣꓳ ꓕꓯ ꓡꓰ ꓦꓵꓻ ꓡ ꓕꓯ ꓡꓰ ꓜꓽ ꓜꓽ ꓗꓴꓸ ꓡ ꓗꓪ ꓛꓲ ꓬꓲ ꓟꓹ ꓟ ꓮꓽ ꓚꓵꓹ ꓖꓳ ꓟ ꓓꓳ ꓢꓲ ꓪꓴꓽ ꓡ ꓢꓴ ꓠꓬ ꓬꓲ ꓟꓹ ꓟ ꓔꓯ ꓠꓲꓹ ꓥꓳ ꓥ ꓙꓳ꓿ ꓮ ꓕꓯ ꓙꓲ ꓔꓲ ꓗꓪ ꓪꓴꓽ ꓔꓬ ꓟ ꓮꓽ ꓚꓵꓹ ꓔꓯ ꓢꓲ ꓫꓬꓻ ꓟ ꓐꓲ ꓜꓲꓼ ꓟ ꓙꓲˍ ꓟ ꓠꓬ ꓬꓲ ꓟꓹ ꓟ ꓮꓽ ꓚꓵꓹ ꓥ ꓕꓱ ꓡꓱ ꓐꓯ ꓫꓵ꓿ ꓖꓳ ꓡꓱ ꓠꓬꓲ ꓦ ꓗꓪ ꓟ ꓪꓴ-ꓢ ꓤ ꓠꓱ ꓐꓴ ꓜꓽ ꓠ ꓗꓹ ꓟ ꓮꓽ ꓚꓵꓹ ꓠꓬ ꓪꓴ-ꓢ ꓐꓯ ꓘꓶꓽ ꓚꓵ ꓕꓱ ꓟ ꓥ ꓥ꓿ ꓕꓱ ꓟ ꓜꓽ ꓢꓲ ꓠꓬꓲ ꓪꓴꓽ ꓡ ꓠ ꓗꓹ ꓥ꓿ ꓪꓴ-ꓢ ꓐꓯ ꓘꓶꓽ ꓟꓽ ꓢꓳ꓾ ꓪꓴ-ꓢ ꓕꓵꓼ ꓪꓽ ꓟꓲ ꓛꓳ ꓟꓽ ꓗꓴꓸ꓾ ꓣꓳ ꓠꓬ ꓛꓳ ꓟꓽ ꓐ ꓡ ꓕꓱ ꓡꓱ ꓐꓯ ꓢꓲ ꓠꓬꓲ ꓟꓽ ꓢꓯꓼ ꓕꓵꓼ ꓐꓷˍ ꓠꓬ ꓦ ꓗꓪ ꓢꓯꓼ ꓐꓽ ꓡꓰˍ ꓥ꓿ ꓦ ꓡꓱ ꓢꓴ ꓠꓬ ꓦ ꓡꓱ ꓢꓴ ꓥꓳ꓾ ꓦ ꓗꓪ ꓢꓯꓼ ꓐꓽ ꓔꓬ꓿ ꓪꓴ-ꓢ ꓠꓲꓹ ꓡꓶꓽ ꓛꓳ ꓟꓽ ꓐ ꓡ꓿ ꓛꓳˍ ꓟꓲ ꓟꓽ ꓛꓳ ꓔꓬ꓾ ꓛꓳˍ ꓟꓲ ꓛꓳ ꓟꓽ ꓐ ꓡ꓿ ꓪꓽˍ ꓟꓲ ꓟꓽ ꓘꓴ ꓔꓬ꓾ ꓪꓽ ꓘꓴ ꓦꓲˍ ꓟꓲ ꓟꓽ ꓙꓰ ꓔꓬ꓾ ꓟꓸ ꓟꓲˍ ꓟꓲ ꓟꓽ ꓵ ꓔꓬ꓾ ꓦ ꓗꓪ ꓠꓲꓹ ꓒꓵꓽ ꓠꓲꓹ ꓡꓱˍ ꓟˍ ꓟꓲ ꓟꓽ ꓙꓳ ꓔꓬ ꓐ ꓠꓬ ꓦ ꓗꓪ ꓪꓴꓽ ꓡ ꓔꓬ ꓥ꓿ ꓟꓽ ꓪꓴꓽ ꓡ ꓔꓬ꓿ ꓦ ꓡꓱˍ ꓟ ꓬꓲ ꓟꓬꓱ ꓕꓲ ꓟ ꓡꓰ ꓟꓯꓼ ꓔ ꓢꓲ ꓠꓬꓲ ꓮ ꓕꓯꓽ ꓟꓲ ꓤ ꓠꓱ꓾ ꓮ ꓕꓯꓽ ꓟꓲ ꓮꓽ ꓚꓵꓹ ꓛꓲ ꓢꓴ ꓕꓱ ꓡꓱ ꓬꓰ ꓔꓬ ꓟ ꓐꓰ ꓕꓲ ꓡꓰˍ ꓥꓳ꓿ ꓮ ꓕꓯꓽ ꓟꓲ ꓮꓽ ꓚꓵꓹ ꓛꓲ꓾ 20 ꓘꓳꓼˍ ꓟꓲ ꓮꓽ ꓚꓵꓹ ꓛꓲ꓾ 30 ꓘꓳꓼˍ ꓟꓲ ꓮꓽ ꓚꓵꓹ ꓛꓲ ꓔꓬ ꓫꓵꓽ ꓙꓳˍ ꓚꓰꓼ ꓐꓷˍ ꓠꓬ ꓖꓳ ꓕꓲ ꓪꓽ ꓠꓬ ꓐꓲ ꓜꓲˍ ꓟꓽ ꓐꓲ ꓜꓲˍ꓾ ꓟꓽ ꓐꓲ ꓜꓲ꓿ ꓬꓲ ꓠꓯꓸꓼ ꓗꓪ ꓠꓻ ꓓꓴ ꓕꓲ ꓫꓵꓽ ꓙꓳˍ꓿ ꓦ ꓗꓪ ꓟꓽ ꓪꓴꓽ ꓡ ꓟ ꓡ ꓞꓳˍ ꓟꓲ ꓬꓲ ꓖꓳ ꓡꓱ ꓥꓳ꓿ ꓪꓴ-ꓢ ꓐꓯ ꓘꓶꓽ ꓔꓯ ꓟꓽ ꓟꓷꓼ ꓢꓲ ꓛꓳ ꓠꓲꓹ ꓟꓽ ꓫꓵ꓾ ꓛꓳ ꓟꓽ ꓐ ꓡ ꓕꓱ ꓡꓱ ꓡꓰ ꓓꓵꓽ ꓙ꓾ ꓪꓽ ꓘꓴ ꓢꓯꓼ ꓟꓲ ꓟꓽ ꓙꓳ꓾ ꓠꓲꓹ ꓒꓵꓽ ꓠꓲꓹ ꓡꓱ ꓟˍ ꓟꓲ ꓟꓽ ꓙꓳ꓾ ꓕꓱ ꓡꓱ ꓗꓹ ꓐꓷˍ ꓠꓬꓲ ꓦ ꓗꓪ ꓬꓲ ꓠꓻ ꓙꓳˍ ꓥ꓿ ꓖꓳ ꓡꓱ ꓠꓬꓲ ꓦ ꓠꓻ ꓙꓳ ꓢꓴ ꓠꓬ ꓦ ꓗꓪ ꓪꓴꓽ ꓡ ꓟꓽ ꓐ ꓡ꓿ ꓖꓳ ꓡꓱ ꓟꓲ ꓣꓳ ꓪꓴ-ꓢ ꓤ ꓠꓱ ꓚꓵ ꓥ ꓐꓷˍ ꓠꓬꓲ ꓦ ꓗꓪ ꓟ ꓮꓽ ꓚꓵꓹ ꓔꓯ ꓢꓲꓼ ꓢꓲ ꓠꓬꓲ ꓪꓴ-ꓢ ꓐꓯ ꓘꓶꓽ ꓔꓯ ꓢꓳ ꓢꓲ ꓠꓬꓲ ꓙꓲ-ꓢꓴ ꓬꓲ ꓕꓵꓼ ꓪ ꓔꓯ ꓒꓵꓽ ꓛꓳ ꓗꓴꓸ ꓠꓹ ꓟ ꓟꓸ ꓪꓴꓽ ꓡ ꓠ ꓗꓹ꓾ ꓗꓸ ꓠꓯꓸ ꓠꓬ ꓟꓸ ꓒ ꓡꓰ ꓐꓰ ꓒꓬꓱꓼ ꓡ ꓠ ꓗꓹ꓾ ꓬꓲ ꓚꓲ ꓛꓬ ꓬꓲ ꓛꓳ ꓗꓴꓸ ꓡꓰ ꓠ ꓗꓹ꓾ ꓢꓴ ꓔꓯ ꓟꓲ ꓟꓸ ꓖꓶ ꓐ ꓡ ꓠ ꓗꓹ꓿ ꓕꓱ ꓕꓲ ꓕꓲ ꓗꓪ ꓛꓲ ꓕꓯꓽ ꓢꓲ ꓡꓰ ꓢꓲ ꓜꓽ ꓕꓱ ꓡꓱ ꓐꓱ ꓫꓵꓽ ꓥ꓿ ꓢꓲ ꓜꓽ ꓐꓯˍ ꓟ ꓕꓱ ꓕꓲ ꓘꓶꓽ ꓠꓬ ꓟ-ꓓꓯ-ꓕꓰ ꓗꓪ ꓚꓳ ꓡ꓿ ꓟ-ꓓꓯ-ꓕꓰ ꓐꓯˍ ꓟ ꓠꓬ ꓬꓲ ꓟꓸ ꓒ ꓔꓯ ꓛꓳ ꓢꓴ꓾ ꓬꓲ ꓟꓸ ꓒ ꓖꓳ ꓟ ꓔꓯ ꓢꓳ꓾ ꓬꓲ ꓟꓸ ꓒ ꓖꓳ ꓟ ꓔꓯ ꓛꓳ꓿ ꓖꓳ ꓡꓱ ꓢꓲ ꓠꓬꓲ ꓗꓸ ꓠꓯꓸ ꓠꓬ ꓟꓸ ꓒ ꓐꓰ ꓕꓲ ꓡꓰ ꓢꓷꓸ ꓡ ꓫꓵꓽ꓿ ꓬꓰ-ꓢꓴ ꓡꓰ ꓐꓯˍ ꓟ ꓠꓬ ꓢꓳ ꓤ ꓠꓬ ꓟꓸ ꓒ ꓕꓯꓽ ꓢꓲ ꓟꓽ ꓪꓴꓽ ꓙꓳ꓿ ꓟꓸ ꓒ ꓐꓰ ꓕꓲ ꓡꓰ ꓢꓷꓸ ꓡꓰ ꓠꓬ ꓡꓰ ꓐꓯˍ ꓡꓳꓽ ꓥꓳ ꓙꓳ꓿ ꓪꓴꓸ ꓕꓲ ꓕꓲ ꓗꓪ ꓛꓲ ꓕꓯꓽ ꓢꓲ ꓢꓲ ꓤ ꓐꓯ ꓫꓵꓽ꓿ ꓟ-ꓓꓯ-ꓕꓰ ꓖꓳ ꓟ ꓔꓯ ꓐꓯ ꓫꓵꓽ꓿ ꓣꓳ ꓕꓲ ꓣꓳ ꓡꓰ ꓕꓲ ꓣꓳ ꓠꓬ ꓗꓳ ꓓꓱ ꓔꓲꓹ ꓗꓷ ꓢꓲ ꓦ ꓡꓱ ꓢꓴ ꓡꓰ ꓬꓰ ꓕꓱ ꓡꓱ ꓟꓽ ꓐꓯ ꓫꓵꓽ꓿ ꓗꓳ ꓓꓱ ꓔꓲꓹ ꓗꓷ ꓢꓲ ꓦ ꓡꓱ ꓢꓴ ꓬꓰ ꓢꓴ ꓕꓲ ꓣꓳ ꓡꓰ ꓕꓲ ꓣꓳ ꓠꓬ ꓕꓵꓼ ꓪ ꓒꓵꓽ ꓛꓳ ꓗꓳꓸ ꓠꓹ ꓟ ꓟꓸ ꓖꓶ ꓕꓱ ꓡꓱ ꓐꓯ ꓔ ꓫꓵꓽ꓿ ꓟꓸ ꓟꓲ ꓟꓸ ꓖꓶ꓾ ꓟꓸ ꓖꓶ ꓕꓯꓽ ꓢꓲ ꓡꓰ ꓦ ꓗꓪ ꓪꓴꓽ ꓡ꓾ ꓢꓯꓼ ꓟꓬ ꓝꓸ ꓟꓶˍ ꓟ ꓗꓪ ꓟꓲ ꓪꓴꓽ ꓡ꓾ ꓦ ꓗꓪ ꓟꓲ ꓢꓯꓼ ꓙꓳ ꓡ꓾ ꓦ ꓗꓪ ꓟꓲ ꓠꓲꓹ ꓒꓵꓽ ꓠꓲꓹ ꓡꓱ ꓚꓲ ꓛꓬ ꓟꓲ ꓛꓳ ꓐ ꓡ꓾ ꓢꓴ ꓔꓯ ꓟꓲ ꓟꓸ ꓖꓶ ꓐ ꓡ꓿ ꓖꓳ ꓕꓲ ꓕꓲ ꓗꓪ ꓛꓲ ꓕꓯꓽ ꓢꓲ ꓠꓬꓲ ꓦ ꓗꓪ ꓪꓴꓽ ꓡ ꓟ ꓡ ꓞꓳ ꓥ꓿ ꓖꓳ ꓕꓲ ꓕꓲ ꓗꓪ ꓛꓲ ꓠꓹ ꓟ ꓣꓳ ꓕꓲ ꓣꓳ ꓡꓰ ꓕꓲ ꓣꓳ ꓟꓲꓽ ꓐꓬꓱꓽ ꓘꓶꓽ ꓙꓳˍ ꓥ꓿ ꓙꓲ ꓑꓲ ꓥ ꓔꓯ ꓠꓽ ꓔ ꓢꓲ ꓡꓯ ꓥ꓿